ꓠꓬꓲ ꓟꓲ ꓒꓳ-ꓡꓳ ꓝꓲꓸ ꓗꓪ ꓣꓳ ꓔꓯ ꓪꓴ-ꓢ ꓐꓯ ꓘꓶ ꓗꓪ ꓐꓰ ꓢꓯꓼ ꓖꓶ ꓢꓴˍ ꓐꓰ ꓡꓯꓼ ꓒꓯꓹ ꓝꓸ ꓖꓶ ꓢꓴ ꓠꓬ ꓟꓸ ꓒ ꓮ ꓒꓴ ꓩꓲ-ꓡꓲ ꓗꓪ ꓐꓰ ꓔꓯ ꓢꓯꓼ ꓖꓶ ꓡ ꓥꓳ꓿ ผู้ที่จะนำพระวจนะคำของพระเจ้าในวันนี้นะคะ คือท่านอาจารย์ฟิลิปนะคะ ꓮ ꓟꓶ ꓠꓬ ꓬꓲ ꓔꓯ ꓬꓲ ꓙꓰ ꓖꓶ ꓥꓳ ꓥ꓿ ꓣꓳ ꓢꓲ ꓡꓰ ꓐꓰ ꓘꓶ ꓡꓰ ꓢꓲ ꓡꓯ ꓥ꓿ กราบเรียนเชิญท่านเลยค่ะ ꓮꓽ ꓙꓵ ꓢꓴ ꓧꓪ ꓗꓪ ꓠꓬꓲꓸ ꓠꓬꓲ ꓠꓬ ꓠꓲꓹ ꓒꓴ ꓮꓸ ꓛꓬ ꓟ ꓦꓬꓼ ꓠꓬꓲ ꓜꓽ ꓟꓶ ꓕꓱ ꓦꓬꓼ ꓠꓬꓲ ꓕꓱ ꓡꓱ ꓕꓱ ꓪ ꓟ ꓟꓲ ꓠꓲꓹ ꓒꓴ ꓢꓲ ꓙꓳ ꓓꓰꓽ ꓢꓲ ꓙꓳ ꓪꓴꓸ ꓔꓯ ꓢꓲ ꓥ ꓥ ꓟꓽ ꓓꓰꓽ ꓡ ꓖꓶ ꓠꓲꓹ ꓒꓴ ꓟꓽ ꓡ꓾ ꓟꓽ ꓓꓰꓽ ꓔ ꓖꓶ ꓡꓯꓼ ꓒꓯꓹ ꓝꓸ ꓑꓯꓹ ꓬꓰ ꓟꓽ ꓡ꓾ ꓟꓽ ꓓꓰꓽ ꓡ ꓢꓲ ꓠꓬꓲ ꓡꓯꓼ ꓒꓯꓹ ꓝꓸ ꓑꓯꓹ ꓬꓰ ꓐꓯ ꓠꓬ ꓪꓴ-ꓢ ꓠꓲꓹ ꓡꓶꓽ ꓐꓰ ꓟꓽ ꓙꓬ ꓙꓳ ꓡꓰ ꓢꓲꓽ ꓫꓬ ꓕꓳ ꓗꓪ ꓐꓯ ꓔ ꓟ ꓐꓰ ꓟꓽ ꓧꓳꓹ꓿ ꓪꓴꓸ ꓠꓬ ꓓꓰꓽ ꓢꓲ ꓙꓳ ꓠ ꓗꓹ꓾ ꓠꓲꓹ ꓒꓴ ꓢꓲ ꓙꓳ ꓠ ꓗꓹ꓾ ꓪꓴꓸ ꓔꓯ ꓢꓲ ꓡꓰ ꓢꓲ ꓟ ꓟꓲ ꓡꓯꓼ ꓒꓯꓹ ꓝꓸ ꓟ ꓟꓲ ꓙꓳ ꓠ ꓗꓹ ꓥ꓿ ꓟꓸ ꓙ ꓠꓬ ꓗꓹ ꓡꓯ ꓟꓽ ꓚꓲ ꓚꓬ ꓐ ꓠꓬ ꓟꓲꓽ ꓚ ꓒ ꓟꓲꓽ ꓗꓳꓸ ꓒ ꓕꓱ ꓡꓱ ꓬꓲ ꓕꓱ ꓡꓱ ꓕꓱ ꓡꓱ ꓬꓰ ꓫꓵꓽ ꓥꓳ꓿ ꓟꓸ ꓙ ꓠꓬ ꓗꓹ ꓡꓯ ꓜꓽ ꓟꓶ ꓓꓰꓽ ꓖꓴ ꓗꓪ ꓕꓯ ꓗꓪ ꓙꓰ ꓝꓲ ꓥ꓿ ꓜꓽ ꓟꓶ ꓓꓰꓽ ꓗꓪ ꓙꓰ ꓕꓯ ꓜꓽ ꓟꓶ ꓓꓰꓽ ꓢꓴ ꓖꓳ ꓟ ꓠꓬ ꓟꓯꓼ ꓬꓰ ꓢꓴ ꓠꓬꓲ ꓪꓽ ꓫꓵ ꓟꓯꓼ ꓐꓴ ꓞꓶꓽ ꓗꓪ ꓔ ꓟꓯꓼ ꓛꓲ ꓠꓲ ꓠꓲ ꓔ ꓡꓳ ꓔꓯ ꓢꓲ ꓖꓶ ꓟꓲ ꓕꓲ ꓟ ꓥ ꓕꓲ ꓪꓴꓽ ꓛꓬ ꓫꓵ ꓗꓹ ꓕꓲ ꓟ ꓔꓯꓹ ꓔ ꓢꓲ ꓠꓬꓲ ꓗꓹ ꓖꓳ ꓟ ꓔꓯ ꓢꓲ ꓗꓪ ꓠꓬꓲ ꓠꓹ ꓢꓲ ꓠꓬꓲ ꓜꓽ ꓟꓶ ꓤ ꓔꓯ ꓜꓽ ꓟꓶ ꓔꓯ ꓓꓰꓽ ꓬꓰ ꓥ꓿ ꓜꓽ ꓟꓶ ꓓꓰꓽ ꓗꓪ ꓬꓲ ꓕꓱ ꓡꓱ ꓬꓰ ꓫꓵ ꓡꓳ ꓔꓯ ꓗꓹ ꓟꓯ ꓓꓰꓽ ꓗꓷ ꓔꓲ ꓔꓯ ꓕꓳ ꓡꓯꓼ ꓫꓴ ꓗꓷ ꓔꓲ ꓗꓹ ꓟꓯ ꓕꓲ ꓝꓲ ꓔꓯ ꓕꓳ ꓡꓯꓼ ꓫꓴ ꓡ ꓡ ꓔꓯ ꓮ ꓡꓲ ꓐꓳ ꓔ ꓥ ꓐꓯ ꓔꓯ ꓡ ꓔꓯ ꓢꓲ ꓗꓪ ꓢꓲ ꓒ ꓕꓲ ꓤ ꓡꓰ ꓐꓰ ꓠꓬꓲ ꓠꓹ ꓔꓬ ꓟ ꓪꓴꓽ ꓙꓲ ꓪꓴꓽ ꓔꓯ ꓪꓴ-ꓢ ꓡꓰ ꓠꓲꓹ ꓟ ꓗꓹ ꓒꓴ ꓖꓶ ꓠꓲ ꓮꓽ ꓘꓶꓸ ꓠꓲꓹ ꓒ ꓡꓳ ꓕꓲ ꓠꓲꓹ ꓒ ꓡ ꓡꓳ꓿ ꓮꓽ ꓘꓶꓸ ꓠꓲꓹ ꓒꓴ ꓠꓲꓹ ꓟ ꓑꓶꓸ ꓓꓴ ꓕꓯ ꓒꓯꓹ ꓐꓰ ꓝꓸ ꓙꓲ ꓬꓰ ꓫꓵ ꓝꓮꓲ ꓕꓲ ꓟ ꓔꓯ ꓟꓸ ꓖꓶ ꓡ ꓟ ꓠꓬ ꓐꓯ ꓐꓯ ꓕꓯ ꓠꓬ ꓞꓳ ꓑ ꓤ ꓕꓲ ꓟ ꓜꓽ ꓟꓶ ꓓꓰꓽ ꓕꓯ ꓬꓲ ꓒꓬꓱꓽ ꓗꓷ ꓡꓳ ꓟꓽ ꓐꓲ ꓡꓳ꓿ ꓜꓽ ꓟꓶ ꓓꓰꓽ ꓠꓬ ꓠꓸ ꓑꓳ ꓠ ꓠꓹ ꓢꓲ ꓓꓰꓽ ꓕꓱ ꓡꓱ ꓐꓯ ꓠꓬ ꓞꓳ ꓟꓳꓽ ꓠꓬ ꓕꓱ ꓡꓱ ꓐꓯ ꓟꓴ ꓟꓽ ꓟꓬ ꓢꓲ ꓡꓳ ꓢꓲ ꓕꓽ ꓓꓰꓽ ꓕꓱ ꓡꓱ ꓐꓯ ꓕꓯ ꓬꓲ ꓠꓸ ꓑꓳ ꓠ ꓠꓹ ꓗꓷ ꓕꓯ ꓓꓰꓽ ꓠ ꓗꓹ ꓫꓵ ꓕꓲ ꓟ ꓙꓳ ꓡꓰ ꓗꓷ ꓬꓲ ꓒꓬꓱꓽ ꓟꓽ ꓐꓲ ꓟ ꓑꓶꓸ ꓓꓴ ꓬꓲ ꓚꓲ ꓛꓬ ꓟꓽ ꓙꓰ ꓬꓲ ꓛꓳꓽ ꓒꓯꓹ ꓕꓲ ꓣꓳ ꓔꓯ ꓬꓲ ꓕꓯꓽ ꓢꓲ ꓐꓲ ꓫꓵ ꓕꓲ ꓣꓳ ꓔꓯ ꓪꓴꓸ ꓘꓶꓻ ꓔ ꓢꓲ ꓠꓬꓲ ꓓꓰꓽ ꓝꓲ ꓕꓯ ꓠꓲꓹ ꓒꓴ ꓡꓳ ꓙꓳ ꓜꓽ ꓟꓶ ꓤ ꓖꓶ ꓠꓲꓹ ꓒꓴ ꓡ ꓕꓯ ꓠꓬꓲꓸ ꓠꓬꓲ ꓟ ꓡꓰ ꓐꓰ ꓮꓽ ꓚꓵ ꓙ ꓖꓶ ꓖꓳ ꓡꓱ ꓒ ꓬꓰ-ꓢꓴ ꓡꓰ ꓮꓽ ꓚꓵ ꓡ ꓖꓴ ꓟꓸ ꓒ ꓡꓰ ꓡ ꓖꓴ ꓟꓯꓸ ꓡꓰ ꓒ ꓡꓰ ꓡ ꓢꓲ ꓐꓰ ꓠꓬꓲꓸ ꓠꓸ ꓗꓪ ꓔꓯ ꓤ ꓟꓶ ꓤ ꓟ ꓗꓷ ꓡ ꓓꓴ ꓮ ꓕꓯ ꓗꓪ ꓤ ꓟꓶ ꓤ ꓟ ꓕꓲ ꓐꓱ ꓡ ꓢꓲ ꓞꓳ ꓑ ꓤ ꓔꓯ ꓗꓪ ꓠꓬꓲꓸ ꓠꓸ ꓔꓬ ꓟ ꓔꓯ ꓟꓳꓻ ꓔꓯ ꓟꓳꓻ ꓠꓲꓹ ꓒꓴ ꓔ ꓟ ꓕꓲ ꓕꓲ ꓣꓳ ꓟ ꓟꓽ ꓥ ꓐꓯ ꓓꓴ꓿ ꓮ ꓕꓯ ꓠꓲꓹ ꓒꓴ ꓔ ꓟ ꓕꓲ ꓕꓲ ꓣꓳ ꓟ ꓟꓽ ꓥ ꓐꓯ ꓕꓯ ꓕꓯ ꓡꓰ ꓮꓽ ꓓꓶꓹ ꓓꓳ ꓠꓬꓲ ꓧꓪ ꓗꓷ ꓧꓪ ꓟ ꓟꓶ ꓕꓯ ꓕꓯ ꓡꓰ ꓝꓸ ꓟꓽ ꓥ꓿ ꓕꓲ ꓡꓰ ꓗꓷ ꓡꓰꓳ ꓟꓽ ꓠꓲꓹ ꓒꓴ ꓢꓲ ꓔꓯ ꓠꓬ ꓝꓸ ꓟꓽ ꓥ꓿ ꓠꓲꓹ ꓒꓴ ꓔ ꓕꓯ ꓢꓲ ꓡꓰ ꓕꓯ ꓕꓯ ꓝꓸ ꓠꓹ ꓥ ꓥ꓿ ꓟꓸ ꓟꓲ ꓗꓪ ꓡꓳꓸ ꓠꓬꓲ ꓕꓯ ꓟꓲ ꓮꓸ ꓓꓯꓽ ꓔꓯ ꓟꓲ ꓪꓴ-ꓢ ꓡꓰ ꓤ ꓟꓶ ꓕꓲ ꓪꓽ ꓝꓴꓲ ꓖꓶˍ ꓥ ꓥ꓿ ꓝꓮꓲ ꓟꓸ ꓟꓲ ꓗꓪ ꓡꓳꓸ ꓠꓬꓲ ꓕꓯ ꓬꓲ-ꓢ꓾ ꓮ-ꓐ-ꓡ-ꓦ ꓬꓲ ꓤ ꓬꓲ-ꓢ ꓕꓲ ꓕꓲ ꓪꓽ ꓣꓳ ꓥ ꓟꓲ ꓮ-ꓐ-ꓡ-ꓦ ꓡꓰ ꓤ ꓟꓶ ꓕꓲ ꓪꓽ ꓧꓪ ꓖꓶˍ ꓥ꓿ ꓬꓲ ꓛꓳ ꓑꓸ ꓔꓯ ꓝꓲ ꓣꓴ ꓠꓬꓲ ꓟꓽ ꓦ ꓡꓱ ꓢꓴ ꓗꓳ ꓡꓳ ꓗꓪ ꓠꓴ ꓤ ꓟꓶ ꓕꓽ ꓧꓪ꓿ ꓥꓪ ꓤ ꓐꓱ ꓶ ꓠꓬ ꓦ ꓡꓱ ꓢꓴ ꓗꓪ ꓠꓹ ꓗꓹ ꓥ꓿ ꓕꓱ ꓡꓱ ꓐꓯ ꓢꓲ ꓠꓬꓲ ꓬꓲ ꓫꓵꓽ ꓬꓲ ꓧꓪ ꓔꓬ ꓖꓴ ꓗꓪ ꓤ ꓟꓶ ꓧꓪ ꓬꓲ ꓝꓸ ꓥ ꓥ꓿ ꓬ-ꓗꓴ ꓥ ꓟꓲ ꓤ ꓟꓶ ꓧꓪ ꓬꓰ ꓔꓯ ꓬꓲ ꓫꓵꓽ ꓬꓲ ꓧꓪ ꓬꓲ ꓐꓹ ꓐ ꓟꓹ ꓟ ꓬꓲ ꓫꓵꓽ ꓬꓲ ꓧꓪ ꓔꓬ ꓖꓴ ꓗꓪ ꓦ ꓡꓱ ꓢꓴ ꓐꓴ ꓤ ꓟꓶ ꓧꓪ ꓬꓰ ꓥ ꓥ꓿ ꓟꓽ ꓦ ꓡꓱ ꓢꓴ ꓕꓽ ꓧꓪ ꓬꓲ ꓐꓹ ꓐ ꓟꓹ ꓟ ꓡꓰ ꓕꓱ ꓡꓱ ꓐꓯˍ ꓟ ꓗꓴꓸ ꓓꓴ ꓶꓼ ꓤ ꓟꓶ ꓗꓪ ꓦ ꓟ ꓬꓲ ꓟꓽ ꓙꓬ ꓟꓽ ꓙꓬ ꓗꓪ ꓗꓪ ꓠꓬꓲ ꓢꓲ ꓠꓬꓲ ꓤ ꓟꓶ ꓓꓰꓽ ꓬꓰ ꓥ ꓥ꓿ ꓟꓳ-ꓫꓲ ꓥ ꓟꓲ ꓤ ꓟꓶ ꓓꓰꓽ ꓥ ꓥ꓿ ꓟꓽ ꓓꓰꓽ ꓠꓬ ꓤ ꓟꓶ ꓟꓽ ꓪ ꓡꓳ꓿ ꓠꓬꓲꓸ ꓠꓬꓲ ꓕꓱ ꓗꓪ ꓠꓬꓲꓸ ꓠꓸ ꓔꓬ ꓟ ꓟꓲ ꓕꓲ ꓪꓽ ꓟ ꓠꓬ ꓓꓰꓽ ꓢꓴ꓾ ꓕꓲ ꓪꓽ ꓟ ꓠꓬ ꓠꓲꓹ ꓒꓴ ꓢꓴ ꓥ ꓥ꓿ ꓪꓽ ꓒꓴ ꓓꓰꓽ ꓧꓪ ꓟ ꓐꓰ ꓣꓳ ꓡꓲ ꓢꓴ ꓓꓰꓽ ꓧꓪ ꓟ ꓐꓰ ꓟꓽ ꓫꓱꓸ ꓡꓯꓽ ꓘꓳ ꓐꓷ꓿ ꓥꓪ ꓤ ꓒꓴ ꓠꓬ ꓧꓪ ꓒꓴ ꓟ ꓕꓲ ꓟ ꓧꓪ ꓗꓷ ꓔ꓿ ꓬꓲ ꓧꓪ ꓒꓴ ꓟ ꓖꓳ ꓟ ꓔꓯ ꓠꓬ ꓞꓲ ꓔ ꓞꓲ ꓕꓲ ꓔ ꓞꓲ ꓠꓬꓲ ꓔ ꓗꓪ ꓢꓪꓸ ꓔꓯ ꓢꓷꓸ ꓡꓯꓽ ꓘꓳ ꓫꓵꓽ꓿ ꓢꓳ ꓦꓲ ꓗꓪ ꓢꓷꓸ ꓡꓯꓽ ꓘꓳ ꓟ ꓟꓽ ꓥ꓿ ꓞꓳ ꓡꓱ ꓜꓲꓼ ꓓꓴ ꓗꓪ ꓞꓳ ꓡꓱ ꓜꓲꓼ ꓓꓴ ꓗꓪ ꓙꓰ ꓢꓲ ꓠꓬꓲ ꓜꓲꓼ ꓓꓴ ꓗꓪ ꓕꓱ ꓡꓱ ꓙꓰ ꓕꓯ ꓤ ꓟꓶ ꓤ ꓖꓳ ꓟ ꓔꓯ ꓟꓳꓻ ꓡꓯꓽ ꓘꓳ ꓡꓰ ꓕꓯ ꓢꓷꓸ ꓡꓯꓽ ꓘꓳ ꓡꓰ꓿ ꓮ ꓕꓯ ꓞꓲ ꓔ ꓢꓴ ꓢꓴ ꓕꓲ ꓡꓬ ꓢꓴ ꓢꓴ ꓥ ꓟꓲ ꓢꓳ ꓦꓲ ꓕꓲ ꓦꓬꓼ ꓗꓪ ꓟꓽ ꓥ꓿ ꓮꓽ ꓟ ꓢꓳ ꓦꓲ ꓮꓽ ꓟ ꓢꓳ ꓟ ꓗꓷ ꓓꓴ ꓟꓽ ꓟꓳꓻ ꓡꓯꓽ ꓘꓳ ꓠꓬꓲ ꓫꓵꓽ꓿ ꓟꓳꓻ ꓡꓯꓽ ꓘꓳ ꓡꓰ ꓕꓯ ꓢꓷꓸ ꓡꓯꓽ ꓘꓳ ꓡꓰ ꓠꓬ ꓤ ꓟꓶ ꓤ ꓡꓰ ꓐꓹ ꓐ ꓟꓹ ꓟ ꓔꓯ ꓗꓪ ꓧꓳꓽ ꓔꓯꓹ ꓙꓰ꓿ ꓧꓳꓽ ꓔꓯꓹ ꓙꓰ ꓢꓲ ꓠꓬꓲ ꓐꓹ ꓐ ꓟꓹ ꓟ ꓔꓯ ꓔꓱꓹ ꓠꓬꓲ ꓝꓲ꓿ ꓕꓱ ꓡꓱ ꓬꓰ ꓕꓯ ꓐꓹ ꓐ ꓟꓹ ꓟ ꓗꓷ ꓧꓶꓽ ꓡ ꓙꓳ ꓗꓹ ꓛꓲ ꓡꓳ꓿ ꓕꓱ ꓡꓱ ꓐꓯ ꓕꓯ ꓞꓲ ꓔ ꓢꓴ ꓗꓪ ꓐꓰ ꓕꓱ ꓡꓱ ꓟꓴ ꓞꓲ ꓔ ꓢꓴ ꓖꓳ ꓗꓸ ꓠꓯꓸ ꓟꓴ ꓚꓰꓸ ꓢꓴ ꓦꓲ ꓗꓪ ꓡꓲ ꓘꓳ ꓕꓯ ꓖꓶ ꓓꓴ ꓗꓪ ꓡꓲ ꓘꓳ ꓕꓱ ꓡꓱ ꓢꓴ ꓬꓲ ꓕꓯ ꓕꓲ ꓟ ꓕꓲ ꓙꓳ ꓟ ꓟꓳꓸ ꓡꓯ ꓐꓳ ꓥ ꓡꓰ ꓕꓲ ꓙꓲ ꓙ ꓗꓴ ꓟꓽ ꓞꓲ ꓶꓻ ꓫꓵ ꓗꓪ ꓢꓳ ꓣꓳ ꓤ ꓟꓶ ꓤ ꓖꓳ ꓟ ꓠꓬ ꓢꓳ ꓓꓳ ꓡꓰ ꓕꓯ ꓮ ꓠꓯꓸ ꓕꓲ ꓘꓳ ꓠꓬꓲ ꓘꓳ ꓶ ꓥꓪ ꓥꓪ ꓤ ꓠꓬ ꓦꓲ ꓢꓲ ꓟ ꓗꓪ ꓠꓹ ꓟ ꓟꓽ ꓓꓵꓽ ꓙ ꓔꓬ ꓥ ꓐꓯ ꓘꓶ ꓟꓽ ꓐꓯ ꓔꓬ ꓢꓳ ꓓꓳ ꓗꓸ ꓠꓯꓸ ꓶ ꓮ ꓕꓯ ꓤ ꓟꓶ ꓤ ꓖꓳ ꓟ ꓡꓰ ꓥꓪ ꓮ ꓟꓲ ꓮ ꓟ ꓙꓳ ꓮ ꓟꓲ ꓙꓳ ꓥ ꓪꓴꓸ ꓠꓬꓲ ꓪꓽ ꓟ ꓔꓯ ꓕꓲ ꓐꓯ ꓓꓴ ꓠꓴ ꓠꓬꓲ ꓤ ꓠꓴ ꓪꓽ ꓠꓬꓲ ꓤ ꓥꓪ ꓔꓯ ꓕꓲ ꓤ ꓢꓲ ꓕꓲ ꓡꓰ ꓐꓯ ꓓꓴ ꓮ ꓕꓲ ꓐꓯ ꓩꓴ ꓡ ꓟ ꓛꓳ ꓒꓯꓹ ꓪꓴꓸ ꓠꓬꓲ ꓝꓸ ꓬꓲ ꓖꓳ ꓥꓪ ꓡꓰ ꓜꓰꓻ ꓡꓳ꓿ ꓠꓴ ꓪꓽ ꓠꓬꓲ ꓤ ꓥꓪ ꓔꓯ ꓕꓲ ꓤ ꓝꓲ ꓕꓲ ꓐꓯ ꓡꓳ꓿ ꓮ ꓕꓯ ꓕꓲ ꓠꓬꓲ ꓙꓳ ꓕꓯ ꓥꓪ ꓤ ꓖꓶ ꓤ ꓟꓶ ꓤ ꓖꓳ ꓟ ꓔꓬ ꓗꓪ ꓧꓪ ꓒꓴ ꓟ ꓔꓬ ꓕꓯ ꓠꓬ ꓐꓯ ꓟ ꓔꓯ ꓓꓰꓽ ꓫꓵꓽ ꓟ ꓥ ꓖꓳ ꓟ ꓥ꓿ ꓬꓲ ꓐꓯ ꓟ ꓦꓶ ꓠꓲꓹ ꓒꓴ ꓥ ꓕꓲ ꓡꓰ ꓐꓯ ꓕꓯ ꓠꓬ ꓤ ꓟꓶ ꓤ ꓔꓯ ꓓꓰꓽ ꓤ ꓟꓶ ꓤ ꓖꓳ ꓟ ꓟꓲꓽ ꓙꓬ ꓗꓪ ꓖꓰ ꓢꓲ ꓠꓬꓲ ꓛꓲ ꓝꓲꓸ ꓖꓶ ꓢꓲ ꓠꓬꓲ Would you marry me? ꓕꓲ ꓡꓰ ꓐꓯ ꓫꓵꓽ ꓥ ꓐ꓿ ꓠꓴ ꓥꓪ ꓔꓯ ꓡꓯꓼ ꓒꓯꓹ ꓝꓸ ꓐꓯ ꓕꓲ ꓡꓰ ꓐꓯ꓾ ꓠꓴ ꓥꓪ ꓔꓯ ꓠꓲꓹ ꓒꓴ ꓐꓯ ꓕꓲ ꓡꓰ ꓐꓯ꓿ ꓠꓲꓹ ꓒꓴ ꓟ ꓐꓯ ꓠꓬ ꓤ ꓟꓶ ꓤ ꓟ ꓠꓬ ꓖꓳ ꓕꓯ ꓠꓬ ꓟꓲ ꓟꓲ ꓜꓲꓽ ꓜꓲ ꓠꓲꓹ ꓗꓹ ꓛꓲ ꓢꓲ ꓠꓬꓲ ꓥꓳ ꓕꓱ ꓡꓱ ꓘꓳ ꓣꓴ ꓡ ꓠꓬꓲ ꓮ ꓕꓯ ꓘꓳ ꓣꓴ ꓗꓷ ꓕꓯ ꓢꓲ ꓠꓬꓲ ꓮ ꓡꓲ ꓕꓲ ꓠꓬꓲ ꓡꓯꓼ ꓒꓯꓹ ꓝꓸ ꓮ ꓡꓲ ꓗꓪ ꓝꓸ ꓮ ꓡꓲ ꓟ ꓔꓯ ꓝꓸ ꓝꓲ ꓐꓲ ꓤ ꓠꓬ ꓮ ꓟ ꓔꓯ ꓘꓳ ꓕꓱ ꓡꓱ ꓐꓯ ꓟ ꓪꓽ ꓙꓱ ꓡꓯꓽ ꓘꓳ ꓝꓸ ꓠꓬꓲ ꓟꓽ ꓛꓲ ꓡ ꓦ ꓑ ꓬꓲ ꓟ ꓔꓯ ꓡꓰ ꓡꓯꓼ ꓒꓯꓹ ꓝꓸ ꓢꓴ ꓟꓸ ꓒ ꓪꓴꓸ ꓕꓲ ꓣꓳ ꓔꓬ ꓖꓳ ꓗꓪ ꓕꓲ ꓠꓽ ꓕꓲ ꓧꓪꓹ ꓕꓲ ꓠꓽ ꓕꓲ ꓧꓪꓹ ꓢꓴ ꓜꓲꓼ ꓓꓴ ꓕꓱ ꓡꓱ ꓬꓰ ꓠ ꓗꓹ ꓐꓴ ꓥ꓿ ꓟꓶ ꓘꓶ ꓟꓶ ꓘꓶ ꓡꓯ ꓠꓬꓲ ꓣꓳ ꓡꓱ ꓙꓰ ꓢꓲ ꓠꓬꓲ ꓮ ꓡꓲ ꓞꓳ ꓙꓳ ꓠ ꓗꓹ ꓮ ꓡꓲ ꓢꓴ ꓗꓴ ꓠꓬ ꓮ ꓡꓲ ꓬꓰ ꓠ ꓗꓹ ꓟꓸ ꓟꓲ ꓗꓪ ꓡꓰ ꓟꓸ ꓘꓶ ꓗꓹ ꓘꓶꓻ ꓡꓶꓽ ꓓꓴ ꓫꓵꓽ ꓪꓴꓸ ꓓꓴ ꓡ ꓕꓯ ꓮ ꓡꓲ ꓬꓰ ꓠ ꓗꓹ ꓐꓯ ꓟ ꓪꓽ ꓙꓲ ꓖꓶ ꓚꓴ ꓬꓲꓹ ꓖꓶ ꓟꓸ ꓖꓶ ꓟꓸ ꓒ ꓟ ꓡꓰ ꓕꓱ ꓡꓱ ꓬꓰ ꓐꓴ ꓥ꓿ ꓮ ꓐ ꓕꓲ ꓟ ꓕꓱ ꓡꓱ ꓬꓰ ꓗꓷ ꓗꓸ ꓠꓯꓸ ꓢꓲ ꓠꓬꓲ ꓡꓯꓼ ꓒꓯꓹ ꓝꓸ ꓠꓬꓲ ꓛꓲ ꓡ ꓕꓯ ꓞꓳ ꓑ ꓙꓽ ꓟ ꓔꓯ ꓕꓱ ꓡꓱ ꓠ ꓠꓬꓲ ꓐꓴ ꓥ꓿ ꓤ ꓟꓶ ꓤ ꓕꓱ ꓕꓲ ꓪꓽ ꓠꓴ ꓕꓲ ꓜꓶꓻ ꓡꓱꓸ ꓠꓴ ꓬꓲ ꓢꓲ ꓟ ꓬꓰ ꓠꓹ ꓟ ꓠꓴ ꓘꓴꓻ ꓣꓴˍ ꓡ ꓕꓱ ꓡꓱ ꓠ ꓠꓬꓲ ꓫꓬꓹ ꓐꓴ ꓥ꓿ ꓕꓱ ꓡꓱ ꓠ ꓠꓬꓲ ꓕꓯ ꓠꓬ I do ꓕꓱ ꓡꓱ ꓐꓯ ꓠꓹ ꓔꓳ ꓫꓵꓽ ꓕꓲ ꓘꓶꓽ ꓙꓳˍ ꓢꓲ ꓐꓴ ꓥ ꓟ꓿ Yes, I do. ꓕꓲ ꓐꓹ ꓕꓯ ꓥꓳ ꓘꓴꓻ ꓣꓴˍ ꓥꓳ ꓐꓯ ꓟ ꓕꓱ ꓕꓲ ꓘꓶꓽ ꓟ ꓠꓬ ꓧꓪꓽ ꓘꓴ ꓟ ꓗꓪ ꓟ ꓠꓬ ꓗꓷ ꓐꓯ ꓢꓲ ꓡꓲ ꓠꓬ ꓫꓵꓽ ꓕꓲ ꓪꓽ ꓥ ꓐꓴ꓿ ꓮ ꓕꓯ ꓥꓪ ꓤ ꓔꓯ ꓠ ꓠꓬꓲ ꓡꓳ ꓗꓸ ꓠꓬꓲ ꓤ ꓟꓶ ꓤ ꓗꓪ ꓟ ꓔꓯ ꓠ ꓠꓬꓲ ꓢꓲ ꓠꓬꓲ ꓞꓳ ꓑ ꓤ ꓕꓲ ꓕꓲ ꓪꓽ ꓟ ꓠꓴ ꓬꓲ ꓢꓲ ꓒꓽ ꓬꓰ ꓠꓹ ꓟ ꓠꓴ ꓕꓲ ꓜꓶ ꓡꓱꓸꓼ ꓬꓲ ꓢꓲ ꓒꓽ ꓬꓰ ꓠꓹ ꓟ ꓠꓴ ꓘꓴꓻ ꓬꓰ ꓡ ꓐꓯ ꓕꓯ Yes, I do ꓐꓯ ꓟ ꓕꓱ ꓕꓲ ꓘꓶꓽ ꓐꓯ ꓗꓷ ꓠꓬ ꓗꓷ ꓠꓲꓹ ꓗꓪ ꓫꓵ ꓡꓳ꓿ ꓮꓽ ꓘꓶꓸ ꓗꓹ ꓛꓲ ꓡꓳ꓿ ꓖꓳ ꓗꓸ ꓠꓯꓸ ꓢꓲ ꓶꓼ ꓟꓴ ꓙꓱ ꓖꓶ ꓶꓼ ꓟꓴ ꓙꓱ ꓖꓶ ꓕꓯ ꓢꓲ ꓡꓰ ꓕꓲ ꓦꓲ ꓡ ꓢꓴ ꓥꓳ ꓐꓯ ꓟ ꓬꓲ ꓪꓽ ꓔꓯ ꓠꓬ ꓕꓱ ꓡꓱ ꓬꓰ ꓫꓵꓽ ꓥ ꓪꓽ ꓥ꓿ ꓡꓯꓼ ꓒꓯꓹ ꓝꓸ ꓐꓯ ꓗꓪ ꓔꓳꓹ ꓟ ꓒꓴ ꓫꓵꓽ ꓬꓲ ꓫꓵꓽ ꓬꓲ ꓙꓰ ꓥ ꓔ ꓑꓳꓸ ꓥ ꓟꓲ ꓕꓲ ꓡꓬ ꓤ ꓟꓳ ꓡꓰ ꓕꓲ ꓐꓶ ꓐꓶ ꓞꓳ ꓑ ꓙꓽ ꓡꓰ ꓕꓲ ꓐꓶ ꓐꓶ ꓕꓱ ꓡꓱ ꓬꓰ ꓫꓵꓽ ꓥ ꓐꓽ ꓥ ꓬꓲ ꓪꓽ ꓬꓲ ꓪꓽ ꓬꓲ ꓡꓲꓽ ꓟ ꓖꓳ ꓡꓱ ꓢꓲ ꓠꓬꓲ ꓟꓽ ꓤ ꓥ ꓟꓲ ꓧꓳꓽ ꓒꓴ ꓟ ꓕꓲ ꓟ ꓓꓰꓽ ꓟꓴ ꓡꓰ ꓚꓲ ꓛꓬ ꓓꓰꓽ ꓔ ꓫꓵꓽ ꓥ ꓟ ꓟꓴ ꓓꓰꓽ ꓔ ꓫꓵꓽ ꓥ ꓬꓲ ꓪꓽ ꓠꓬ ꓖꓳ ꓡꓱ ꓓꓰꓽ ꓟ ꓥ ꓖꓳ ꓡꓱ ꓥ ꓟꓲ ꓮ ꓟꓶ ꓮ ꓟꓶ ꓗꓪ ꓬꓲ ꓠꓹ ꓔꓬ ꓢꓴ ꓔꓯ ꓠꓬ ꓟꓲꓽ ꓙ ꓢꓴ ꓐꓴ ꓡꓰ ꓓꓰꓽ ꓔ ꓖꓶ ꓫꓵꓽ ꓥꓳ ꓥ꓿ ꓔ ꓖꓳ ꓟ ꓖꓳ ꓟ ꓔꓯ ꓛꓳ ꓢꓲ ꓠꓲꓹ ꓒꓴ ꓔ ꓟ ꓥꓳ꓿ ꓡꓯꓼ ꓒꓯꓹ ꓝꓸ ꓥ ꓐꓯ ꓟ ꓕꓱ ꓟ ꓠꓬ ꓘꓶꓽ ꓫꓵꓽ ꓥ ꓥ꓿ ꓞꓳ ꓑ ꓤ ꓠꓲꓹ ꓒꓴ ꓔ ꓟ ꓤ ꓟꓶ ꓤ ꓐꓰ ꓞꓳ ꓑ ꓓꓰꓽ ꓢꓴ ꓞꓳ ꓑ ꓤ ꓪꓴꓸ ꓠꓬꓲ ꓣꓳ ꓠꓬꓲ ꓗꓴꓸ ꓚꓬꓸ ꓗꓪ ꓪꓴ-ꓢ ꓟꓲꓽ ꓙꓬ ꓜꓲꓼ ꓡ ꓢꓴ ꓐꓴ ꓟꓲꓽ ꓙꓬ ꓗꓪ ꓘꓶꓽ ꓫꓵꓽ ꓬꓰ ꓟ ꓐꓯ ꓞꓷꓹ ꓟ ꓕꓲ ꓫꓵꓽ ꓥ ꓥ꓿ ꓮ ꓡꓲ ꓐꓯ ꓠꓬ ꓟꓸ ꓡ ꓘꓶꓸ ꓕꓳ ꓠꓬꓲ ꓕꓱ ꓞꓲ ꓡꓲ ꓝꓲ ꓗꓪ ꓢꓲ ꓣꓳ ꓕꓯ ꓡꓰ ꓧꓪ ꓔ ꓟ ꓓꓰꓽ ꓢꓲ ꓠꓲ ꓝꓸ ꓗꓷ ꓔ ꓟ ꓕꓱ ꓟ ꓠꓬ ꓘꓶꓽ ꓫꓵꓽ ꓥ꓿ ꓢꓷꓸ ꓙ ꓟꓳ ꓙ ꓢꓴ ꓠꓬ ꓪꓴ-ꓢ ꓥ ꓕꓱ ꓡꓱ ꓐꓯ꓿ ꓪꓴ-ꓢ ꓡꓰ ꓢꓷꓸ ꓙ ꓟꓳ ꓙ ꓢꓲ ꓠꓬꓲ ꓘꓶꓽ ꓫꓵꓽ ꓬꓰ ꓔ ꓟ ꓠꓲꓹ ꓒꓴ ꓔ ꓢꓲ ꓠꓬꓲ ꓠꓲꓹ ꓠꓵ ꓡꓯꓽ ꓘꓳ ꓢꓲ ꓠꓬꓲ ꓪꓴ-ꓢ ꓟꓲꓽ ꓙꓬ ꓗꓪ ꓝꓴꓲ ꓔ ꓟ ꓕꓱ ꓟ ꓔꓯ ꓠꓬ ꓟꓽ ꓒꓴ ꓟ ꓕꓽ ꓬꓰ ꓟꓽ ꓒꓴ ꓒꓴ ꓔ ꓗꓷ ꓡꓰ ꓝꓲ ꓪꓴ-ꓢ ꓟꓽ ꓠꓲꓹ ꓒꓴ ꓟ ꓠꓯꓸꓼ ꓗꓪ ꓕꓽ ꓞꓳ ꓙꓳ ꓠꓲꓹ ꓒꓴ ꓒꓴ ꓡꓰ ꓗꓹ ꓛꓲ ꓛꓲ ꓡꓰ ꓪꓴ-ꓢ ꓬꓲ ꓡꓲ ꓠꓯꓸꓼ ꓗꓪ ꓞꓳ ꓙꓳ ꓢꓲ ꓠꓬꓲ ꓢꓯꓼ ꓔꓬ ꓮ ꓡꓲ ꓐꓯ ꓠꓬ ꓤ ꓟꓶ ꓕꓲ ꓟ ꓟꓶ ꓟ ꓠꓬ ꓪꓴ-ꓢ ꓗꓪ ꓐꓰ ꓡꓻ ꓟ ꓕꓲ ꓫꓴ ꓥ ꓕꓱ ꓡꓱ ꓐꓯ ꓔ ꓥ꓿ ꓕꓲ ꓐꓱ ꓕꓳ 13 ꓕꓱ 4 ꓝꓲ ꓗꓪ ꓐꓯ ꓔ ꓟ ꓠꓬ ꓡꓯꓼ ꓒꓯꓹ ꓝꓸ ꓟ ꓗ ꓫꓵ ꓔꓯ ꓮꓽ ꓙꓵ ꓢꓴ ꓒꓵꓽ ꓠ ꓗꓹ ꓡꓳ꓿ ꓞꓳ ꓑ ꓤ ꓐꓰ ꓤ ꓟꓶ ꓤ ꓠꓬꓲ ꓣꓳ ꓡꓱꓸꓼ ꓒꓵꓽ ꓠ ꓗꓹ ꓡꓳ꓿ ꓟꓽ ꓒꓵꓽ ꓐꓷˍ ꓠꓬ ꓐꓯ ꓟꓴ ꓟꓶˍ ꓥꓳ ꓕꓱ ꓡꓱ ꓐꓯ ꓔ ꓥ꓿ ꓖꓳ ꓡꓱ ꓠꓬꓲ ꓕꓱ ꓡꓱ ꓐꓯ ꓔ ꓡꓲ ꓝꓲ ꓗꓪ ꓥ꓿ ꓤ ꓟꓶ ꓝꓲˍ ꓟ ꓗ ꓫꓵ ꓔꓯ ꓮꓽ ꓙꓵ ꓢꓴ ꓒꓵꓽ ꓢꓲ ꓬꓲꓼ ꓐꓴ ꓔꓯ ꓟꓽ ꓫꓬꓻ ꓕꓽ ꓗꓷ ꓡꓰ ꓝꓲ꓿ ꓟꓽ ꓢꓲꓽ ꓟꓽ ꓫꓬꓻ ꓟ ꓬꓰ ꓢꓲ ꓠꓬꓲ ꓦꓬꓼ ꓛꓳꓽ ꓗꓪ ꓢꓲ ꓠꓬꓲ ꓞꓳ ꓙꓳˍ ꓐꓯ ꓠꓬ ꓪꓴ-ꓢ ꓡꓰ ꓐꓯ ꓟꓴ ꓘꓶꓽ ꓡ ꓥꓳ ꓕꓱ ꓡꓱ ꓐꓯ ꓔ ꓥ꓿ ꓖꓳ ꓡꓱ ꓠꓬꓲ ꓟꓽ ꓝꓲ ꓡꓯꓽ ꓘꓳ ꓥ ꓟꓲ ꓢꓲꓽ ꓢꓲꓽ ꓫꓬ ꓫꓬ ꓞꓳ ꓙꓳ꓿ ꓝꓲ ꓡꓯꓽ ꓘꓳ ꓔꓯ ꓟꓲ ꓢꓲꓽ ꓢꓲꓽ ꓫꓬ ꓫꓬ ꓪꓴ-ꓢ ꓟꓲꓽ ꓙꓬ ꓗꓪ ꓪꓴ-ꓢ ꓟꓲ ꓶ ꓔꓯ ꓛꓳ ꓢꓲ ꓢꓷꓸ ꓡꓯꓽ ꓘꓳ ꓝꓴꓲ ꓗꓷ ꓗꓸ ꓠꓯꓸ ꓟꓲ ꓢꓲꓽ ꓢꓲꓽ ꓫꓬ ꓫꓬ ꓞꓳ ꓙꓳ ꓠ ꓗꓹ ꓥ꓿ ꓥ ꓕꓱ ꓗꓪ ꓐꓯˍ ꓟ ꓠꓬꓲ ꓬꓲꓼ ꓗꓴ ꓔꓯ ꓟꓽ ꓫꓬ ꓕꓽ ꓗꓷ ꓡꓰ ꓝꓲ꓾ ꓗꓷ ꓡꓰ ꓝꓲˍ ꓐꓷˍ ꓠꓬ ꓕꓱ ꓟ ꓠꓬ ꓟꓽ ꓢꓲꓽ ꓟꓽ ꓫꓬ ꓬꓰˍ ꓟ ꓥ꓾ ꓕꓱ ꓡꓱ ꓬꓰˍ ꓟ ꓠꓬ ꓡꓯꓼ ꓛꓳ ꓗꓪ ꓟ ꓥ꓿ ꓪꓴ-ꓢ ꓡꓰ ꓐꓯ ꓟꓴ ꓘꓶꓽ ꓡ ꓟꓴ ꓕꓱ ꓡꓱ ꓐꓯˍ ꓥ꓿ ꓟꓽ ꓢꓲꓽ ꓟꓽ ꓫꓬ ꓟ ꓠꓯꓸꓼ ꓗꓪ ꓞꓳ ꓙꓳ ꓢꓲ ꓠꓬꓲ ꓪꓴ-ꓢ ꓟꓲꓽ ꓙꓬ ꓗꓪ ꓝꓴꓲ ꓢꓲ ꓠꓬꓲ ꓟꓽ ꓢꓲꓽ ꓟꓽ ꓫꓬ ꓟ ꓠꓯꓸꓼ ꓗꓪ ꓞꓳ ꓙꓳ ꓐꓷˍ ꓠꓬ ꓪꓴ-ꓢ ꓡꓰ ꓶꓼ ꓤ ꓫꓱꓹ ꓤ ꓟꓽ ꓖꓶ ꓡ꓿ ꓘꓶꓻ ꓡꓶꓽ ꓓꓴ ꓬꓲ ꓫꓵꓼ ꓬꓲ ꓙꓰ ꓮꓽ ꓟꓬꓹ ꓓꓳ ꓡ ꓗꓪ ꓥ꓿ ꓖꓳ ꓡꓱ ꓟꓲ ꓪꓴ-ꓢ ꓠꓯꓸꓼ ꓗꓪ ꓝꓴꓲ ꓔ ꓟ ꓡꓰ ꓐꓰ ꓢꓲꓽ ꓢꓲꓽ ꓫꓬ ꓫꓬ ꓞꓳ ꓙꓳ ꓢꓲ ꓠꓬꓲ ꓢꓯꓸ ꓔꓬ ꓐꓷˍ ꓠꓬ ꓪꓴ-ꓢ ꓡꓰ ꓶꓼ ꓟꓶ ꓙꓱꓽ ꓖꓶ ꓡ꓿ ꓶꓼ ꓙꓳ ꓫꓱꓹ ꓙꓳ ꓤ ꓦꓲ ꓠꓱ ꓦꓬꓼ ꓟꓲ ꓪꓴ-ꓢ ꓔꓯ ꓙꓳ ꓒꓬꓱꓽ ꓗꓳ꓾ ꓪꓴ-ꓢ ꓐꓯ ꓘꓶ ꓠ ꓠꓹ ꓗꓳ꓾ ꓞꓳ ꓟꓳꓽ ꓔꓯ ꓠ ꓡꓳꓸ ꓒꓬꓱꓽ ꓛꓳ ꓗꓳ꓾ ꓕꓱ ꓡꓱ ꓫꓵꓽ ꓤ ꓠꓱ ꓦꓱ ꓡ ꓥꓳ꓿ ꓖꓳ ꓡꓱ ꓟꓲ ꓪꓴ-ꓢ ꓠꓲꓹ ꓡꓶꓽ ꓔꓯ ꓟꓽ ꓛꓳ ꓐꓷˍ ꓠꓬ ꓤ ꓠꓱ ꓦꓱ ꓡ ꓟꓲ ꓟꓸ ꓟꓽ ꓠ ꓠꓹ ꓓꓴ ꓒꓬꓽ ꓓꓴ ꓙꓳ꓾ ꓘꓶꓻ ꓡꓶꓽ ꓓꓴ ꓬꓲ ꓫꓵꓽ ꓬꓲ ꓙꓰ ꓙꓳ꓾ ꓕꓱ ꓡꓱ ꓫꓵꓽ ꓘꓶꓻ ꓡꓶꓽ ꓓꓴ ꓖꓼ ꓛꓳ ꓡ ꓥ ꓐꓰ ꓪꓴ-ꓢ ꓕꓳ ꓶ ꓗꓪ ꓐꓯ ꓔ ꓥ꓿ ꓡ ꓞꓳ ꓝꓴꓲˍ ꓟ ꓦꓲ ꓢꓲ ꓒꓽ ꓦꓲ ꓢꓲ ꓟ ꓝꓴꓲ ꓡꓯꓽ ꓗꓪ ꓟ ꓬꓲ ꓡꓲꓽ ꓔꓶ ꓢꓴ ꓠꓬ ꓪꓴ-ꓢ ꓥ꓿ ꓬꓲ ꓗ ꓫꓵ ꓔꓶ ꓢꓴˍ ꓟꓲ ꓪꓴ-ꓢ ꓥ꓿ ꓬꓲ ꓚꓰ ꓪꓴꓸ ꓔꓳ ꓠꓬꓲ ꓕꓱ ꓞꓲ ꓦꓲ ꓝꓲ ꓗꓪ ꓐꓯˍ ꓟ ꓠꓬ ꓞꓳ ꓑ ꓙꓽ ꓕꓲ ꓣꓳ ꓔꓱꓹ ꓬꓰˍ ꓟ ꓟꓽ ꓙꓲ ꓙꓳ꓿ ꓪꓴ-ꓢ ꓡꓰ ꓐꓯ ꓫꓵꓽ ꓥ꓿ ꓮ ꓓꓯ ꓚꓲ ꓛꓬ ꓡꓰ ꓐꓯ ꓫꓵꓽ ꓥ꓿ ꓮ ꓓꓯ ꓐꓯ ꓪꓴ-ꓢ ꓡꓳꓸ ꓠꓬꓲ ꓔꓯ ꓪ ꓙ ꓐꓯ ꓙ ꓡꓲ ꓫꓬ ꓟꓲ ꓬꓲ ꓜꓲ ꓙꓳ ꓬꓲ ꓛꓳꓽ ꓒꓯꓹ ꓙꓳ꓿ ꓮ ꓓꓯ ꓠꓬꓲ ꓕꓲ ꓣꓳ ꓬꓲ ꓡꓰ ꓐꓰ ꓗꓹ ꓟ ꓠꓱꓸ ꓐꓯ ꓮꓸ ꓫꓵ ꓟꓲ ꓟꓽ ꓙꓳ ꓔꓯ ꓕꓲ ꓣꓳ ꓔꓱꓹ ꓔꓬ ꓟ ꓟꓽ ꓙꓲ ꓙꓳ ꓥ꓿ ꓪꓴ-ꓢ ꓡꓰ ꓕꓱ ꓐꓯˍ ꓟꓽ ꓙꓲ ꓐꓯˍ ꓟ ꓑꓶꓸ ꓓꓴ ꓬꓲ ꓚꓰ ꓪꓴꓸ ꓠꓬꓲ ꓕꓱ ꓠꓬꓲ ꓞꓲ ꓕꓲ ꓠꓬꓲ ꓞꓲ ꓠꓬꓲ ꓗꓪ ꓠꓬ ꓮ ꓓꓯ ꓡꓰ ꓐꓰ ꓗꓹ ꓫꓵ ꓮ ꓓꓯ ꓔꓯ ꓬꓰ ꓙ ꓢꓴ ꓛꓳꓽ ꓒꓯꓹ ꓕꓲ ꓣꓳ ꓫꓬꓹ ꓖꓶ ꓓꓴ ꓥꓳ ꓕꓱ ꓡꓱ ꓐꓯˍ ꓟ ꓚꓰꓼ ꓟꓴ ꓟꓽ ꓐꓯ ꓔ ꓟ ꓫꓬꓹ ꓖꓶˍ ꓟ ꓕꓲ ꓐꓯ ꓮ ꓡꓲ ꓐꓯ ꓠꓬ ꓮ ꓓꓯ ꓔꓯ ꓚꓰꓼ ꓔ ꓢꓲ ꓠꓬꓲ ꓮ ꓓꓯ ꓗꓪ ꓐꓰ ꓬꓲ ꓠꓲ ꓖꓴ ꓣꓴ ꓢꓲ ꓠꓬꓲ ꓮ ꓓꓯ ꓡꓰ ꓐꓰ ꓗꓹ ꓟ ꓪꓴꓸ ꓞꓲ ꓮꓽ ꓫꓵ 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 ꓪꓴꓸ ꓐꓲ ꓐꓲ ꓫꓵ ꓬꓲ ꓧꓪꓽ ꓗꓪ ꓐꓰ ꓬꓲ ꓪꓴꓽ ꓔꓳ ꓗꓪ ꓐꓰ ꓕꓱ ꓡꓱ ꓫꓵꓽ ꓕꓲ ꓣꓳ ꓫꓬꓹ ꓓꓳ ꓡ ꓔꓯ ꓪꓴ-ꓢ ꓡꓰ ꓮ ꓓꓯ ꓟꓲꓽ ꓙꓬ ꓗꓪ ꓧꓳꓽ ꓡ ꓠꓬ ꓡꓰ ꓐꓯˍ ꓐꓯ ꓔꓯ ꓥꓪ ꓧꓪꓽ ꓗꓪ ꓟ ꓧꓪꓽ ꓥꓪ ꓪꓴꓽ ꓔꓳ ꓗꓪ ꓟ ꓪꓴꓽ ꓔꓳ ꓬꓲ ꓔꓯ ꓠꓬ ꓜꓽ ꓟꓶ ꓜꓽ ꓟꓲ ꓖꓶ ꓠ ꓗꓹ ꓥ ꓕꓱ ꓡꓱ ꓐꓯˍ ꓪꓴ-ꓢ ꓡꓰ ꓝꓱꓺ ꓖꓶ ꓔ ꓫꓵꓽ ꓮ ꓓꓯ ꓗꓪ ꓐꓰ ꓣꓴ ꓓꓳ ꓡ ꓢꓲ ꓠꓬꓲ ꓮ ꓓꓯ ꓡꓰ ꓐꓰ ꓗꓹ ꓟ ꓮ ꓓꓯ ꓔꓯ ꓬꓲꓼ ꓙ ꓢꓴ ꓛꓳꓽ ꓒꓯꓹ ꓕꓲ ꓟ ꓕꓱ ꓡꓱ ꓝꓱꓺ ꓔ ꓖꓶˍ ꓥ꓿ ꓖꓳ ꓡꓱ ꓠꓬꓲ ꓮ ꓡꓲ ꓥ ꓟꓲ ꓞꓳ ꓑ ꓙꓽ ꓕꓲ ꓣꓳ ꓠꓬ ꓟꓽ ꓐꓲ ꓜꓲꓼ ꓜꓽ ꓟꓶ ꓟꓽ ꓙꓳ ꓡꓰ ꓕꓯ ꓟꓽ ꓐꓲ ꓜꓲꓼ ꓜꓽ ꓟꓶ ꓙꓳ ꓡꓰ ꓕꓯ ꓐꓲ ꓜꓲꓼ ꓡꓰꓳ꓿ ꓬꓲꓼ ꓙ ꓢꓴ ꓛꓳꓽ ꓒꓯꓹ ꓙꓳ ꓡꓰꓳ꓿ ꓔꓯ ꓥꓳ ꓐꓯ ꓠꓬ ꓟꓬ ꓢꓶꓽ ꓗꓪ ꓑꓱꓸ ꓛꓲ ꓕꓲ ꓟ ꓓꓵꓽ ꓡ ꓥ ꓟꓲ ꓬꓲ ꓙ ꓢꓲ ꓟꓽ ꓙꓳ ꓔꓯ ꓣꓳ ꓟꓽ ꓠ ꓠꓴ ꓔ ꓠꓴ ꓣꓳ ꓟꓽ ꓠ ꓬꓲ ꓙ ꓢꓲ ꓕꓲ ꓪꓽ ꓣꓱꓽ ꓬꓯꓼ ꓥ꓿ ꓖꓳ ꓟ ꓠꓬ ꓪꓴ-ꓢ ꓢꓷꓸ ꓥ ꓥ ꓖꓳ ꓡꓱ ꓠꓬꓲ ꓕꓲ ꓣꓳ ꓔꓱꓹ ꓔꓬ ꓟ ꓠꓬ ꓟꓽ ꓙꓲ꓿ ꓖꓳ ꓡꓱ ꓐꓯ ꓢꓲ ꓠꓬꓲ ꓪꓴ-ꓢ ꓡꓰ ꓮꓸ ꓓꓯ ꓔꓯ ꓤ ꓟꓶ ꓕꓲ ꓪꓽ ꓚꓲ ꓐꓯ ꓔ ꓥ꓿ ꓠꓬꓲ ꓕꓱ ꓬꓲ ꓚꓰ ꓪꓴꓸ ꓠꓬꓲ ꓕꓱ ꓠꓬꓲ ꓞꓲ ꓡꓲ ꓝꓲ ꓗꓪ ꓐꓯ ꓡꓯ꓿ ꓪꓴ-ꓢ ꓡꓰ ꓝꓱꓺ ꓖꓶ ꓗꓷ ꓗꓸ ꓠꓯ ꓞꓳ ꓗꓪ ꓤ ꓔꓯ ꓤ ꓟꓶ ꓤ ꓝꓱꓺ ꓖꓶ ꓗꓷ ꓗꓸ ꓠꓯ ꓠꓬꓲ ꓧꓪꓽ ꓟ ꓠꓬ ꓕꓲ ꓧꓪꓽ ꓥꓳ꓾ ꓠꓬꓲ ꓣꓳ ꓟ ꓠꓬ ꓕꓲ ꓣꓳ ꓥꓳ꓿ ꓕꓱ ꓡꓱ ꓐꓯ ꓔ ꓥ꓿ ꓥ ꓡꓱ ꓐꓯ ꓠꓬ ꓕꓲ ꓠꓬꓲ ꓮ ꓒꓬꓱꓼ ꓡ ꓥꓳ꓾ ꓕꓲ ꓠꓬꓲ ꓕꓲ ꓪꓽ ꓒꓬꓱꓼ ꓡ ꓥꓳ꓿ ꓕꓱ ꓟ ꓠꓬ ꓪꓴ-ꓢ ꓬꓲ ꓠꓲꓹ ꓡꓶꓽ ꓪꓴ-ꓢ ꓡꓰ ꓜꓯꓻ ꓔ ꓟ ꓗ ꓫꓵ ꓥ꓿ ꓟ-ꓕꓲ-ꓕꓳ 19 ꓕꓱ 5 ꓝꓲ ꓗꓪ ꓐꓯ ꓟ ꓠꓬ ꓪꓴ-ꓢ ꓡꓰ ꓝꓱꓺ ꓔ ꓟ ꓔꓯ ꓡ ꓞꓳ ꓡꓰ ꓕꓽ ꓧꓹ ꓗꓷ ꓝꓲ ꓕꓱ ꓡꓱ ꓐꓯ ꓥ꓿ ꓬꓲ ꓠꓬꓲ ꓣꓳ ꓕꓱ ꓗꓪ ꓝꓲ ꓡꓯꓽ ꓧꓪ ꓟ ꓠꓬ ꓬꓲ ꓡꓲꓽ ꓬꓲ ꓗꓹ ꓫꓵ ꓛꓬ ꓬꓲ ꓔꓬ ꓫꓵ ꓥ꓿ ꓚꓵ ꓚꓵ ꓝꓱꓺ ꓖꓶ ꓢꓴ ꓠꓬ ꓪꓴ-ꓢ ꓥ꓿ ꓕꓲ ꓣꓳ ꓔꓯ ꓕꓱ ꓡꓱ ꓝꓱꓺ ꓖꓶ ꓞꓳ ꓕꓲ ꓧꓪꓽ ꓗꓷ ꓡꓰ ꓠꓹ ꓟ ꓕꓲ ꓦꓬꓼ ꓗꓷ ꓡꓰ ꓠꓹ ꓟ ꓝꓱꓺ ꓖꓶ ꓢꓴ ꓠꓬ ꓪꓴ-ꓢ ꓥ ꓟ ꓑꓶꓸ ꓓꓴ ꓪꓴ-ꓢ ꓡꓰ ꓝꓱꓺ ꓔ ꓟ ꓔꓯ ꓡ ꓞꓳ ꓡꓰ ꓕꓽ ꓧꓹ ꓗꓷ ꓝꓲ ꓕꓱ ꓡꓱ ꓐꓯ ꓥ꓿ ꓖꓳ ꓡꓱ ꓠꓬꓲ ꓠꓬꓲ ꓣꓳ ꓡꓱꓸꓼ ꓔꓯ ꓕꓲ ꓦꓬꓼ ꓒꓬꓱꓼ ꓡ ꓝꓲˍ ꓟ ꓕꓲ ꓧꓪꓽ ꓡꓰ ꓗꓷ ꓡꓰ ꓝꓲˍ ꓟ ꓔꓯ ꓟ ꓠꓬ ꓠꓵꓻ ꓠꓲꓹ ꓗꓪ ꓐꓰ ꓥ꓿ ꓞꓳ ꓑ ꓙꓽ ꓔꓯ ꓕꓱ ꓡꓱ ꓐꓯ ꓔ ꓥ꓿ ꓤ ꓟꓶ ꓤ ꓔꓯ ꓠꓲꓹ ꓠꓵ ꓙꓳ꓾ ꓠꓴ ꓦꓲ ꓢꓲ ꓟ ꓔꓯ ꓠꓲꓹ ꓠꓵ ꓕꓱ ꓡꓱ ꓐꓯ ꓔ꓿ ꓤ ꓟꓶ ꓤ ꓔꓯ ꓠꓬ ꓠꓴ ꓦꓲ ꓢꓲ ꓒꓽ ꓔꓯ ꓕꓱ ꓡꓱ ꓐꓯ ꓥ꓿ ꓕꓱ ꓡꓱ ꓝꓱꓺ ꓗꓷ ꓢꓴ ꓕꓲ ꓦꓲ ꓠꓯꓸꓼ ꓗꓪ ꓠꓬ ꓡꓰ ꓥ ꓐꓯ ꓡꓯ꓿ ꓞꓳ ꓑ ꓙꓽ ꓠꓬ ꓧꓳꓽ ꓢꓴ꓾ ꓤ ꓟꓶ ꓤ ꓠꓬ ꓛꓳ ꓢꓴ꓾ ꓬꓲꓻ ꓙ ꓢꓴ ꓕꓱ ꓡꓱ ꓥ ꓟ ꓔꓯ ꓟꓸ ꓟꓲ ꓗꓪ ꓡꓳꓸ ꓓꓳ ꓡ ꓥ꓿ ꓮ ꓕꓯ ꓞꓳ ꓑ ꓙꓽ ꓐꓰ ꓞꓳ ꓑ ꓙꓽ ꓝꓱꓺ ꓔ ꓟ ꓖꓳ ꓪꓴ-ꓢ ꓠꓲꓹ ꓡꓶꓽ ꓟꓽ ꓥ ꓥ꓿ ꓮꓸ ꓓꓯ ꓐꓱ ꓪꓴ-ꓢ ꓡꓰ ꓮꓸ ꓓꓯ ꓕꓲ ꓣꓳ ꓟꓽ ꓚꓰ ꓖꓶ꓿ ꓞꓳ ꓑ ꓙꓽ ꓐꓱ ꓞꓳ ꓑ ꓙꓽ ꓕꓲ ꓣꓳ ꓟꓽ ꓚꓰ ꓖꓶ꓿ ꓤ ꓟꓶ ꓤ ꓕꓲ ꓣꓳ ꓚꓰ ꓖꓶ ꓔ꓿ ꓠꓬꓲꓸ ꓠꓬꓲ ꓟ ꓦꓬꓼ ꓠꓬꓲ ꓗꓪ ꓞꓳ ꓑ ꓙꓽ ꓠꓬ ꓞꓳ ꓑ ꓙꓽ ꓡꓯꓼ ꓒꓯꓹ ꓝꓸ ꓢꓴ꓾ ꓤ ꓟꓶ ꓤ ꓠꓬ ꓤ ꓟꓶ ꓤ ꓡꓯꓼ ꓒꓯꓹ ꓝꓸ ꓢꓴ ꓐꓯ ꓗꓴ ꓟꓽ ꓓ꓿ ꓕꓲ ꓗ ꓕꓲ ꓟꓵꓽ ꓗꓪ ꓠꓬ ꓝꓸ ꓓ ꓥ ꓐꓯ ꓟ ꓙꓲꓽ ꓪꓽ ꓡꓰ ꓖꓳ ꓔ ꓥ ꓥ꓿ ꓪꓴ-ꓢ ꓕꓳ ꓶ ꓗꓪ ꓠꓬ ꓟꓽ ꓙꓳ꓿ ꓪꓴ-ꓢ ꓕꓳ ꓶ ꓗꓪ ꓐꓯ ꓟ ꓠꓬ ꓞꓳ ꓑ ꓙꓽ ꓐꓱ ꓶ ꓪꓴ-ꓢ ꓡꓰ ꓙꓽ ꓖꓶ ꓔ ꓟ ꓠꓬ ꓞꓳ ꓑ ꓙꓽ ꓟꓽ ꓥ ꓡꓰ꓾ ꓤ ꓟꓶ ꓤ ꓟꓽ ꓥ ꓡꓰ꓿ ꓖꓳ ꓡꓱ ꓠꓬꓲ ꓪꓴ-ꓢ ꓡꓰ ꓔꓶ ꓔ ꓟ ꓬꓲ ꓡꓲꓽ ꓠꓬ ꓞꓳ ꓑ ꓙꓽ ꓕꓲ ꓪꓽ ꓐꓱ ꓶ ꓠꓬ ꓤ ꓟꓶ ꓤ ꓕꓲ ꓪꓽ ꓥꓳ꓿ ꓖꓳ ꓟ ꓔꓯ ꓣꓳ ꓡꓳꓸ ꓟꓳꓻ ꓠ ꓗꓹ ꓥ꓿ ꓟꓸ ꓟꓲ ꓗꓪ ꓟꓲ ꓕꓱ ꓡꓱ ꓐꓯ ꓔ ꓥꓳ꓿ ꓚꓱꓹ ꓔ ꓟ ꓕꓱ ꓟ ꓔꓯ ꓐꓬ ꓡꓰ ꓝꓲ ꓐ ꓡ ꓟ ꓠꓬ ꓦ ꓡꓱ ꓟꓽ ꓐꓳ ꓟ ꓟꓽ ꓢꓲ ꓟꓽ ꓫꓬ ꓟ ꓗꓪ ꓞꓳ ꓙꓳˍ ꓟ ꓚꓱꓹ ꓕꓲ ꓫꓬꓼ ꓡꓰ ꓟꓽ ꓥ ꓠꓬ ꓑꓱꓸ ꓑꓯꓼ ꓟꓽ ꓙꓳ ꓓꓴ ꓥ꓿ ꓟ ꓕꓲ ꓔꓳ ꓞꓲ ꓗꓴꓸ ꓕꓲ ꓛꓳꓼ ꓝꓲ ꓗꓪ ꓗꓳ ꓡꓰ ꓐꓯ ꓔ꓿ ꓠꓬꓲꓽ ꓣꓳ ꓟ ꓠꓬ ꓕꓲ ꓣꓳ ꓠꓬꓲꓽ ꓧꓪꓽ ꓟ ꓕꓲ ꓧꓪꓽ ꓥꓳ꓾ ꓠꓬꓲꓽ ꓦꓲ ꓟ ꓕꓲ ꓦꓲ ꓥꓳ꓿ ꓦ ꓡꓱ ꓟꓽ ꓐꓳ ꓐꓷˍ ꓠꓬ ꓦꓲ ꓘꓴꓽ ꓐꓬ ꓡꓰ ꓓꓴ ꓙꓳˍ ꓥꓳ꓿ ꓖꓳ ꓡꓱ ꓟꓲ ꓦ ꓡꓱ ꓐꓳ ꓐꓳˍ ꓡꓰ ꓪꓴ-ꓢ ꓠꓲꓹ ꓡꓶꓽ ꓠꓯꓸꓼ ꓗꓪ ꓪꓴ-ꓢ ꓐꓯ ꓘꓶ ꓔꓯ ꓛꓳ ꓢꓲ ꓠꓬꓲ ꓦ ꓡꓱ ꓢꓴ ꓞꓳ ꓞꓳ ꓙꓳ ꓙꓲꓽ ꓙꓳˍ ꓟ ꓡꓰ ꓐꓰ ꓞꓳ ꓙꓳ ꓔꓬ ꓐꓷˍ ꓠꓬ ꓟꓽ ꓐꓬ ꓡꓰ ꓓꓴ ꓥ꓿ ꓪꓴ-ꓢ ꓡꓰ ꓟꓴ ꓙꓱꓽ ꓖꓶˍ ꓥꓳ꓿ ꓟꓸ ꓟꓲ ꓗꓪ ꓡꓳꓸ ꓠꓬꓲ ꓕꓯ ꓦꓲ ꓕꓲ ꓦꓲ ꓗꓪ ꓪꓴꓸ ꓓꓵ ꓠꓬꓲꓽ ꓟ ꓬꓰ ꓟꓽ ꓓ ꓓꓴ ꓥ꓿ ꓙꓲꓽ ꓢꓴ ꓠꓬꓲꓽ ꓣꓳ ꓟꓽ ꓥ꓿ ꓕꓲ ꓣꓳ ꓟ ꓠꓬ ꓙꓲꓽ ꓢꓴ ꓧꓳꓽ ꓢꓴ꓾ ꓕꓲ ꓣꓳ ꓟ ꓠꓬ ꓛꓳ ꓢꓴ꓿ ꓠ ꓡꓳꓸ ꓢꓲ ꓠꓬꓲ ꓛꓳ ꓢꓴ ꓥ꓿ ꓬꓲ ꓚꓰ ꓪꓴꓸ ꓕꓳ ꓗꓪ ꓣꓳ ꓡꓳꓸ ꓠꓬꓲ ꓕꓯ ꓬꓲ ꓪꓽ ꓙꓽ ꓟꓶ ꓙꓽ ꓕꓱ ꓟ ꓬꓰ ꓟꓽ ꓜꓳꓽ ꓟ ꓑꓯꓸ ꓙꓳ꓿ ꓮ ꓡꓲ ꓥ ꓐꓯ ꓕꓯ ꓠꓲꓽ ꓢ ꓔꓯ ꓡꓰ ꓢꓲꓽ ꓢꓲ ꓕꓱ ꓟ ꓜꓽ ꓟꓽ ꓫꓵ ꓡ ꓕꓱ ꓡꓱ ꓐꓯ ꓕꓯ ꓮꓸ ꓓꓯꓽ ꓔꓯ ꓟꓽ ꓗꓪ ꓙꓱ꓿ ꓮꓸ ꓓꓯꓽ ꓔꓯ ꓗꓪ ꓙꓱ ꓢꓲ ꓓꓵꓽ ꓙꓽ ꓞꓷꓹ ꓟ ꓗꓷ ꓟꓽ ꓥ꓿ ꓚꓵ ꓚꓵ ꓐꓯ ꓠꓬ ꓮꓸ ꓓꓯꓽ ꓔꓯ ꓥ ꓠꓬꓲ ꓠ ꓗꓹ ꓫꓵꓽ ꓥꓳ ꓥ꓿ ꓬꓲ ꓧꓳꓽ ꓢꓴ ꓟ ꓠꓬ ꓮꓸ ꓓꓯꓽ ꓥ ꓕꓯ ꓬꓲ ꓪꓽ ꓠꓬ ꓬꓲꓻ ꓙ ꓢꓴ ꓥ ꓕꓯ ꓠꓬ ꓧꓳꓽ ꓢꓴ ꓖꓳ ꓟ ꓔꓯ ꓜꓽ ꓓꓻ ꓥ ꓣꓳ꓿ ꓜꓽ ꓓꓴ ꓥ ꓟꓽ ꓜꓽ ꓓꓴ ꓥ ꓐꓯ ꓟ ꓗꓪ ꓙꓱ ꓡꓯꓽ ꓘꓳ ꓠ ꓗꓹ ꓫꓵꓽ꓿ ꓟꓽ ꓗꓪ ꓙꓱ ꓙꓱ ꓜꓽ ꓗꓷ ꓜꓽ ꓔ ꓟꓽ ꓔ ꓟ ꓡꓰ ꓚꓵ ꓚꓵ ꓐꓯ ꓕꓯ ꓦꓲ ꓘꓴꓽ ꓗꓪ ꓟ ꓫꓵꓽ ꓪꓴꓸ ꓓꓵꓽ ꓙꓽ ꓞꓷꓹ ꓢꓴ ꓠꓬ ꓞꓳ ꓑꓸ ꓤ ꓬꓰ ꓠ ꓗꓹ ꓫꓵꓽ꓿ ꓮꓸ ꓓꓯꓽ ꓬꓰ ꓠ ꓗꓹ ꓫꓵꓽ꓿ ꓮ ꓡꓲ ꓟꓲ ꓮꓸ ꓓꓯꓽ ꓔꓯ ꓟꓽ ꓗꓪ ꓙꓱ ꓙꓱ ꓬꓲ ꓚꓲ ꓛꓬ ꓬꓲ ꓓꓵꓽ ꓙꓽ ꓞꓷꓹ ꓗꓷ ꓢꓲ ꓠꓬꓲ ꓬꓲ ꓢꓲ ꓒꓽ ꓔꓯ ꓟꓲ ꓪꓴ-ꓢ ꓡꓰ ꓕꓽ ꓜꓽ ꓐꓯ ꓟ ꓖꓶ ꓗꓷ ꓕꓯ ꓠꓬꓲꓽ ꓣꓳ ꓡꓱꓸꓼ ꓐꓬ ꓡꓰ ꓓꓴ ꓠꓯꓸꓼ ꓗꓪ ꓓꓵꓽ ꓡꓰꓳ꓿ ꓖꓳ ꓡꓱ ꓠꓬꓲ ꓠꓬꓲꓸ ꓠꓬꓲ ꓮꓽ ꓪꓴꓽ ꓝꓴꓲ ꓔ ꓢꓴ ꓮꓽ ꓟ ꓥ ꓟꓲ ꓦꓲ ꓘꓴꓽ ꓗꓪ ꓠꓬ ꓞꓳ ꓑꓸ ꓤ ꓠꓬ ꓧꓳꓽ ꓢꓴ ꓒꓬꓱꓼ ꓡ ꓝꓲ꓾ ꓜꓽ ꓟꓶ ꓜꓽ ꓠꓬ ꓛꓳ ꓢꓴ ꓬꓲꓻ ꓙ ꓢꓴ ꓒꓬꓱꓼ ꓡ ꓝꓲ꓿ ꓖꓳ ꓡꓱ ꓢꓲ ꓠꓬꓲ ꓞꓳ ꓑꓸ ꓤ ꓠꓬ ꓜꓽ ꓟꓶ ꓜꓽ ꓐꓯ ꓫꓸ ꓟꓳ ꓫꓸ ꓚꓰ ꓠꓬꓲ ꓟꓽ ꓓ꓾ ꓬꓲ ꓜꓲꓽ ꓬꓲ ꓟꓳ ꓬꓰ ꓟꓽ ꓓ꓿ ꓠꓵꓻ ꓠꓲꓹ ꓠꓯꓸꓼ ꓗꓪ ꓧꓳꓽ ꓖꓶ ꓠ ꓗꓹ꓾ ꓠꓵꓻ ꓠꓲꓹ ꓠꓯꓸꓼ ꓗꓪ ꓬꓲꓻ ꓙ ꓡꓯꓽ ꓘꓳ ꓠ ꓗꓹ꓿ ꓕꓱ ꓟ ꓠꓬ ꓪꓴ-ꓢ ꓬꓲ ꓟꓲ ꓪꓴꓽ ꓥ꓿ ꓬꓲ-ꓩꓴ-ꓢꓳ ꓕꓳ ꓶ 5 ꓕꓱ 32꓾ 33 ꓗꓪ ꓐꓯ ꓡꓯ꓾ ꓢꓲ ꓒꓽ ꓬꓰ-ꓢꓴ ꓙꓲ-ꓢꓴ ꓠꓬ ꓘꓴ ꓜꓲ ꓞꓳ ꓔꓯ ꓠꓲꓹ ꓠꓵˍ꓾ ꓘꓴ ꓜꓲ ꓞꓳ ꓔꓯ ꓠꓬ ꓟꓯꓸ ꓡꓯꓸ ꓟ ꓐꓯ ꓔ ꓫꓵ꓿ ꓬꓲ-ꓢꓷ-ꓡꓰ ꓡꓯꓼ ꓒꓯꓹ ꓝꓸ ꓟ ꓗꓪ ꓡꓳꓸ ꓠꓬꓲ ꓕꓯ꓾ ꓮꓽ ꓠꓱ ꓟ ꓦꓬꓼ ꓠꓬꓲ ꓗꓪ ꓡꓳꓸ ꓠꓬꓲ ꓕꓯ꓾ ꓬꓲ-ꓢꓷ-ꓡꓰ ꓐꓴ ꓡꓯꓼ ꓒꓯꓹ ꓝꓸ ꓟ ꓦꓬꓼ ꓠꓬꓲ ꓛꓲ ꓡ ꓕꓯ꓾ ꓜꓽ ꓟꓶ ꓜꓽ ꓐꓴ ꓠꓬ ꓐꓲ ꓫꓵꓽ ꓟ ꓠꓬ ꓐꓯ ꓖꓴ ꓟꓽ ꓓꓳ꓿ ꓝꓱꓽ ꓟ ꓟꓬ ꓫꓵꓽ ꓙꓳ ꓠꓬ ꓟꓬ ꓫꓵꓽ ꓠꓸ ꓑꓳ ꓗꓪ ꓙꓳ꓾ ꓠꓸ ꓘꓴ ꓗꓪ ꓙꓳ꓾ ꓕꓲ ꓗꓳꓸ ꓕꓲ ꓐꓱ ꓪꓽ ꓓꓴ ꓗꓪ ꓙꓳ꓾ ꓓꓱꓼ ꓓꓴ ꓗꓪ ꓚꓳ ꓬꓲ ꓫꓵꓽ ꓬꓲ ꓙꓬ ꓚꓲ ꓒꓵꓽˍ ꓟ ꓐꓲ ꓔꓶ ꓐꓲ ꓕꓲ ꓠꓬꓲ ꓟ ꓖꓳ ꓕꓲ ꓠꓬꓲ ꓟ ꓬꓰˍ ꓥ꓿ ꓒꓵꓽˍ ꓟ ꓚꓲ ꓖꓪ ꓗꓷ ꓔ ꓫꓵꓽ ꓖꓳ ꓟ ꓡꓰ ꓐꓰ ꓙꓲ-ꓢꓴ ꓠꓯꓸꓼ ꓗꓪ ꓟ ꓠꓬꓲꓸ ꓠꓬꓲ ꓣꓳ ꓕꓲ ꓗꓪ ꓠꓬꓲꓸ ꓠꓸ ꓔꓬ ꓢꓴ ꓣꓳ ꓕꓲ ꓣꓳ ꓡꓰ ꓕꓲ ꓣꓳ ꓥ ꓟꓲ ꓙꓲ-ꓢꓴ ꓬꓲ ꓟꓯꓸ ꓔꓯ ꓟ ꓟ ꓙꓲ-ꓢꓴ ꓬꓲ ꓟꓯꓸ ꓔꓯ ꓟ ꓟ ꓐꓯ ꓠꓬ ꓙꓲ-ꓢꓴ ꓠꓯꓸꓼ ꓗꓪ ꓢꓲꓽ ꓢꓲꓽ ꓫꓬ ꓫꓬ ꓞꓳ ꓙꓳ ꓢꓲ ꓠꓬꓲ ꓪꓴꓸ ꓐꓲ ꓐꓲ ꓢꓯꓸ ꓔꓬ ꓟ ꓗꓹ꓿ ꓖꓳ ꓟ ꓡꓰ ꓐꓰ ꓘꓴ ꓜꓲ ꓞꓳ ꓠꓬ ꓙꓲ-ꓢꓴ ꓡꓰ ꓙꓲˍ ꓟ ꓠꓯꓸꓼ ꓗꓪ ꓢꓯꓸ ꓔꓬ ꓟ ꓘꓳˍ ꓟ ꓠꓯꓸꓼ ꓗꓪ ꓢꓯꓸ ꓔꓬ ꓟ ꓡꓰ ꓐꓰ ꓕꓲ ꓦꓲ ꓠꓯꓸꓼ ꓗꓪ ꓤ ꓟꓶ ꓣꓱꓽ ꓢꓴ ꓠꓬ ꓤ ꓐꓴ ꓡꓰ ꓘꓳˍ ꓟ ꓔꓯ ꓛꓳ ꓠ ꓗꓹ ꓥ꓿ ꓟꓸ ꓟꓲ ꓗꓪ ꓕꓱ ꓡꓱ ꓐꓯ ꓔ ꓥ꓿ ꓪ ꓕꓯ ꓤ ꓐꓴ ꓠꓬ ꓤ ꓟꓶ ꓔꓯ ꓘꓳˍ ꓟ ꓠꓯꓸꓼ ꓗꓪ ꓤ ꓓꓴ ꓣꓱꓽ ꓬꓰ ꓠꓬ ꓤ ꓓꓴ ꓧꓪ ꓖꓶ꓾ ꓣꓱꓽ ꓓꓴ ꓣꓱꓽ ꓬꓰ ꓠꓬ ꓣꓱꓽ ꓓꓴ ꓧꓪ ꓖꓶ꓾ ꓠꓻ ꓓꓴ ꓒꓬꓽ ꓓꓴ ꓙꓳ ꓠꓬ ꓠꓻ ꓫꓬꓹ ꓖꓶ꓾ ꓠꓲꓹ ꓟ ꓫꓸ ꓠꓬ ꓠꓲꓹ ꓗꓳꓸ ꓖꓶ꓾ ꓣꓱꓽ ꓙ ꓡꓯꓽ ꓘꓳ ꓕꓱ ꓡꓱ ꓬꓰ ꓠ ꓗꓹ ꓥ꓿ ꓮ ꓡꓲ ꓐꓯ ꓠꓬ ꓟꓸ ꓟꓲ ꓗꓪ ꓕꓱ ꓡꓱ ꓐꓯ ꓔ ꓥ꓿ ꓤ ꓟꓶ ꓠꓬ ꓔꓳ ꓔꓳ ꓪꓸ ꓫꓵꓽ ꓠꓬ ꓟꓽ ꓥ ꓥ꓿ ꓟꓸ ꓟꓲ ꓚ ꓗꓪ ꓕꓳ ꓗꓴꓸ ꓕꓱ ꓗꓴ ꓝꓲ ꓗꓪ ꓐꓯˍ ꓟ ꓠꓬ ꓠꓴ ꓔꓯ ꓖꓶ ꓔ ꓟ ꓤ ꓟꓶ꓾ ꓠꓴ ꓧꓪ ꓔ ꓟ ꓤ ꓟꓶ ꓐꓰ ꓮꓸ ꓛꓲ ꓛꓲ ꓕꓲ ꓔꓬ ꓕꓱ ꓡꓱ ꓐꓯ ꓔ ꓫꓵꓽ꓿ ꓪꓴ-ꓢ ꓡꓰ ꓖꓶ ꓡ ꓟ ꓤ ꓟꓶ ꓕꓱ ꓟ ꓐꓰ ꓮꓸ ꓛꓲ ꓛꓲ ꓕꓲ ꓔꓬ꓿ ꓥꓳ ꓝꓲ ꓕꓳ 18 ꓕꓱ 22 ꓝꓲ ꓗꓪ ꓐꓯˍ ꓟ ꓠꓬ ꓙꓲˍ ꓟ ꓤ ꓟꓶ ꓠꓬ ꓪꓴ-ꓢ ꓡꓰ ꓖꓶ ꓡ ꓟ ꓡꓯꓼ ꓫꓴ ꓥ꓿ ꓠꓬꓲꓸ ꓠꓬꓲ ꓡꓰ ꓗꓪ ꓟꓴ ꓒꓴ ꓢ ꓔꓯ ꓖꓶ ꓡ ꓟ꓾ ꓟꓬꓲ ꓔꓲ ꓡꓰ ꓔꓯ ꓖꓶ ꓡ ꓟ ꓗꓪ ꓮꓸ ꓛꓬ ꓢ ꓟ ꓠꓬ ꓡꓯꓼ ꓫꓴ ꓥ꓿ ꓪꓴ-ꓢ ꓡꓰ ꓖꓶ ꓡ ꓟ ꓡꓯꓼ ꓫꓴ꓿ ꓡꓯꓼ ꓫꓴ ꓟꓶ ꓐꓯ ꓠꓬ ꓒꓵꓽˍ ꓟꓽ ꓒꓵꓽˍ꓾ ꓒꓵꓽˍ ꓫꓵꓽ ꓥ꓿ ꓡꓯꓼ ꓫꓴ ꓔꓯ ꓠꓬ ꓒꓵꓽ ꓠ ꓗꓹ꓾ ꓫꓸ ꓒꓵꓽ ꓠ ꓗꓹ꓾ ꓪꓴ-ꓢ ꓡꓰ ꓖꓶ ꓡ ꓫꓵꓽ ꓥ꓿ ꓡ ꓞꓳ ꓡꓰ ꓖꓶ ꓡ ꓟ ꓟꓽ ꓥ ꓓꓴ ꓥ꓿ ꓥꓳ ꓜꓲ 19 ꓕꓱ 14 ꓝꓲ ꓗꓪ ꓠꓬ ꓕꓱ ꓡꓱ ꓐꓯˍ꓿ ꓥꓳ ꓜꓲ 19 ꓕꓱ 14 ꓝꓲ ꓗꓪ ꓕꓲˍ ꓟ ꓤ ꓟꓶ ꓤ ꓕꓱ ꓟ ꓠꓬ ꓪꓴ-ꓢ ꓗꓪ ꓐꓰ ꓡꓻ ꓥ꓿ ꓓꓵꓽ ꓙꓽ ꓗꓴˍ ꓟ ꓙꓲˍ ꓟ ꓔꓯ ꓟꓳꓸ ꓓꓵꓽ ꓙꓽ ꓗꓴˍ ꓟ ꓦꓲ ꓢꓲ ꓒꓽ ꓔꓯ ꓒꓵꓽ ꓗꓴˍ ꓟ ꓦꓲ ꓘꓴꓽ ꓔꓯ ꓙꓵꓽ ꓗꓴˍ ꓟ ꓗꓪꓽ ꓫꓵꓽ ꓗꓴˍ ꓟ ꓓꓵꓽ ꓙꓽ ꓗꓴˍ ꓟ ꓤ ꓟꓶ ꓤ ꓕꓱ ꓟ ꓠꓬ ꓪꓴ-ꓢ ꓡꓰ ꓖꓶ ꓡ ꓟ ꓥ ꓡꓳ꓿ ꓥꓳ ꓜꓲ ꓕꓳ 12 ꓕꓱ 14 ꓝꓲ ꓗꓪ ꓐꓯ ꓡ ꓟ ꓠꓬ ꓙꓲˍ ꓟ ꓤ ꓟꓶ ꓠꓬ ꓤ ꓖꓴ ꓠꓲꓹ ꓒꓴ ꓓꓴ ꓪꓴꓸ ꓛꓴꓽ ꓥ ꓡꓳ꓿ ꓪꓴꓸ ꓛꓴꓽ ꓐꓯ ꓕꓯ ꓢꓯꓸ ꓟ ꓥ ꓪꓴꓸ ꓔꓱ ꓗꓪ ꓖꓴ ꓔ ꓓꓴ ꓪꓴꓸ ꓛꓴꓽ ꓐꓯ ꓠꓬ ꓟꓲ ꓓꓳꓽ ꓥ ꓥ꓿ ꓟꓲ ꓓꓳꓽ ꓞꓳ ꓑ ꓤ ꓟꓲ ꓓꓳꓽ ꓕꓱ ꓟ ꓠꓬ ꓤ ꓟꓶ ꓤ ꓥ꓿ ꓬꓲ ꓠꓬꓲ ꓢꓲ ꓟ ꓠꓬ ꓞꓳ ꓑ ꓤ ꓬꓲ ꓟꓲ ꓓꓳꓽ ꓥꓳ꓿ ꓕꓱ ꓡꓱ ꓐꓯ ꓫꓵꓽ ꓥꓳ꓿ ꓥ ꓬꓲ ꓑꓰꓸ ꓢꓲ ꓟ ꓕꓱ ꓟ ꓠꓬ ꓓꓵꓽ ꓙꓽ ꓗꓴꓸ ꓠ ꓡꓳꓸ ꓒꓵꓽ ꓚꓬꓴ ꓗꓴꓸ ꓦꓲ ꓘꓴꓽ ꓔꓯ ꓗꓪꓽ ꓫꓵꓽ ꓗꓴꓸ ꓐꓯ ꓠꓬ ꓞꓳ ꓗꓪ ꓤ ꓕꓱ ꓟ ꓬꓲ ꓟꓲ ꓓꓳꓽ ꓓꓳ ꓡꓰ꓿ ꓮꓽ ꓟ ꓗꓷ ꓠꓴ ꓤ ꓟꓶ ꓠꓬ ꓕꓱ ꓡꓱ ꓥꓳ ꓗꓳ ꓡꓱ ꓥꓳ ꓐꓯ ꓢꓲ ꓠꓬꓲ ꓔꓯ ꓒꓵꓽ ꓫꓵꓽ꓿ ꓖꓳ ꓡꓱ ꓠꓬꓲ ꓪꓴꓸ ꓛꓴꓽ ꓔꓯ ꓔꓯ ꓖꓶ ꓡ ꓟ ꓝꓮꓲ ꓕꓲ ꓟ ꓟꓴꓽ ꓙꓲ ꓕꓳ ꓶ 31 ꓕꓱ 10 ꓝꓲꓸ ꓗꓪ ꓠꓬ ꓙꓲˍ ꓟ ꓤ ꓟꓶ ꓠꓬ ꓒꓵꓽ ꓡꓳ ꓕꓯꓽ ꓢꓲ ꓒꓵꓽ꓿ ꓒꓵꓽ ꓡꓳ ꓐꓯˍ ꓟ ꓠꓬ ꓧꓪ ꓟꓶ ꓫꓸ ꓟ ꓥꓪ ꓠꓬ ꓟꓽ ꓚꓳꓸ ꓠꓬꓲ ꓠꓬꓲ ꓟꓽ ꓢꓷꓸ꓿ ꓖꓳ ꓡꓱ ꓟꓲ ꓪꓽ ꓒꓵꓽ ꓡꓳ ꓚꓳꓸ ꓢꓴ ꓠꓬ ꓟꓲ ꓠꓯ ꓗꓪ 34 ꓑꓯꓸ ꓥꓪꓽ 60 ꓑꓯꓸ ꓢꓲ ꓜꓲ ꓬꓲ ꓜꓲ ꓠꓯꓸ ꓟꓽ ꓞꓲ ꓠꓯꓸ ꓠꓽ ꓕꓱ ꓡꓱ ꓚꓳꓸ ꓕꓯꓽ ꓢꓲ ꓠꓬꓲ ꓒꓵꓽˍ ꓟ ꓧꓪ ꓟꓶ ꓓ꓿ ꓒꓵꓽˍ ꓟ ꓕꓲ ꓟ ꓟꓶ ꓡꓰ ꓠꓹ ꓟ ꓐꓱ ꓶ ꓠꓬ ꓗꓷ ꓢꓯꓼ ꓕꓵꓼ ꓠ ꓗꓹ ꓫꓵꓽ ꓥ꓿ ꓖꓳ ꓡꓱ ꓟꓲ ꓪꓴ-ꓢ ꓡꓰ ꓖꓶ ꓡ ꓟ ꓠꓬ ꓟꓽ ꓢꓯꓼ ꓕꓵꓼ ꓥ ꓟꓲ ꓪꓴ-ꓢ ꓡꓰ ꓠꓴ ꓔꓯ ꓮꓽ ꓘꓶꓸ ꓒꓵꓽˍ ꓟ ꓤ ꓟꓶ ꓤ꓾ ꓒꓵꓽ ꓡꓳ ꓕꓯꓽ ꓢꓲ ꓒꓵꓽˍ ꓟ ꓤ ꓟꓶ ꓤ ꓬꓲ ꓢꓲ ꓟ ꓖꓶ ꓔ ꓥ ꓓꓽ꓿ ꓖꓳ ꓡꓱ ꓠꓬꓲ ꓠꓬꓲꓸ ꓠꓬꓲ ꓣꓳ ꓐꓳ ꓠꓬ ꓟꓸ ꓒꓴ ꓢ ꓐꓱ ꓶ ꓟꓬꓲ ꓔꓲ ꓡꓰ ꓐꓱ ꓶ ꓗꓹ ꓛꓲ ꓙ ꓟ ꓬꓲ ꓠꓬ ꓪꓴ-ꓢ ꓗꓪ ꓐꓰ ꓡꓻ ꓟ ꓮꓽ ꓘꓶꓸ ꓒꓵꓽˍ ꓟ ꓡꓯꓼ ꓫꓴ ꓟꓶ ꓡꓰꓳ꓿ ꓪꓴ-ꓢ ꓗꓪ ꓐꓰ ꓡꓻ ꓟ ꓪꓴꓸ ꓛꓴꓽ ꓟꓶ ꓡꓰꓳ꓿ ꓪꓴ-ꓢ ꓗꓪ ꓐꓰ ꓡꓻ ꓟ ꓙꓲˍ ꓟ ꓡꓯꓼ ꓫꓴ ꓟꓶ ꓡꓰꓳ꓿ ꓪꓴ-ꓢ ꓗꓪ ꓐꓰ ꓡꓻ ꓟ ꓬꓲ ꓛꓳꓽ ꓒꓯꓹ ꓟꓶ ꓡꓰꓳ꓿ ꓖꓳ ꓡꓱ ꓠꓬꓲ ꓮꓽ ꓗꓴꓸ ꓓꓴ ꓠꓬꓲꓸ ꓠꓬꓲ ꓣꓳ ꓕꓲ ꓑ ꓡ ꓢꓲ ꓠꓬꓲ ꓗꓹ ꓛꓲ ꓔꓬ ꓟ ꓥꓳ꓿ ꓣꓳ ꓡꓯꓼ ꓠꓬꓲ ꓠꓬ ꓞꓲ ꓠꓬꓲ ꓙꓳˍ ꓥ ꓥ꓿ ꓙꓲˍ ꓟ ꓤ ꓟꓶ ꓙꓳ ꓡꓰ ꓢꓴ ꓡ ꓞꓳ ꓥꓳ ꓐꓯ ꓠꓬ ꓡꓯꓼ ꓠꓬꓲ ꓕꓲ ꓕꓲ ꓠꓬꓲ ꓗꓪ ꓡꓯꓼ ꓠꓬꓲ ꓗꓷ ꓙꓳˍ ꓟ ꓟꓬꓽ ꓥ ꓥ꓿ ꓞꓳ ꓟꓳꓽ ꓦꓬꓼ ꓠꓬꓲ ꓗꓪ ꓠꓬ ꓟꓽ ꓟꓳꓻ ꓠꓬꓲ ꓮꓽ ꓐꓽ ꓟ ꓓꓱꓼ ꓗꓷ ꓔ ꓫꓵꓽ ꓟꓽ ꓟꓳꓻ ꓠꓬꓲ ꓡꓯꓼ ꓠꓬꓲ ꓗꓷ ꓠꓹ ꓟ ꓓꓱꓼ ꓔ ꓟ ꓠꓬ ꓓꓱꓼ ꓗꓷ ꓕꓲ ꓠꓬꓲ ꓗꓪ ꓐꓰ ꓫꓵꓻ ꓕꓲ ꓠꓬꓲ ꓗꓪ ꓛꓲ ꓕꓱ ꓡꓱ ꓓꓱꓼ ꓔ ꓫꓵꓽ ꓥꓳ꓿ ꓟꓽ ꓡꓱꓸ ꓗꓷ ꓡꓱꓸ ꓔꓯꓹ ꓙꓰ ꓢꓴ ꓟꓽ ꓙꓳ ꓐꓷˍ ꓠꓬ ꓡꓲꓽ ꓞꓳ ꓗꓪ ꓟꓲ ꓕꓱ ꓡꓱ ꓓꓱꓼ ꓔꓯꓹ ꓙꓰ ꓫꓵꓽ ꓕꓲ ꓫꓵꓽ ꓥ ꓥ꓿ ꓖꓳ ꓡꓱ ꓥ ꓠꓬ ꓡꓰ ꓗꓹ ꓠꓬꓲ ꓡꓯꓼ ꓠꓬꓲ ꓕꓲ ꓕꓲ ꓠꓬꓲ ꓗꓪ ꓓꓱꓼˍ ꓥ ꓐꓯˍ ꓟ ꓔꓯ ꓛꓲ ꓚꓬ ꓠꓬꓲ ꓕꓯ ꓥ꓿ ꓡꓯꓼ ꓠꓬꓲ ꓠꓬ ꓞꓲ ꓠꓬꓲ ꓙꓳˍ ꓫꓬ ꓡꓰ ꓕꓲ ꓠꓬꓲ ꓓꓱꓼ ꓡꓰ ꓓꓻ ꓫꓵꓽ ꓥꓳ ꓥ꓿ ꓒꓴ ꓙꓳ ꓫꓵꓻ ꓙꓳ ꓢꓴ ꓠꓬ ꓕꓲ ꓠꓬꓲ ꓡꓰ ꓕꓲ ꓠꓬꓲ ꓗꓪ ꓓꓱꓼ ꓡꓰ ꓓꓻ ꓫꓵꓽ꓿ ꓕꓲ ꓕꓲ ꓑ ꓕꓲ ꓕꓲ ꓑ ꓓꓱꓼ ꓡꓰ ꓓꓻ ꓫꓵꓽ꓿ ꓖꓳ ꓡꓱ ꓟꓲ ꓕꓲ ꓕꓲ ꓠꓬꓲ ꓟ ꓠꓬ ꓒꓴ ꓙꓳ ꓫꓵꓻ ꓙꓳ ꓢꓴˍ ꓟꓲ ꓜꓽ ꓐꓴ ꓜꓽ ꓟꓶ ꓟꓽ ꓙꓳ ꓢꓴ ꓠꓬ ꓕꓲ ꓕꓲ ꓠꓬꓲ ꓗꓪ ꓟꓽ ꓓꓱꓼ꓿ ꓮ ꓟ ꓠꓬ ꓦꓲ ꓢꓲ ꓒꓽ ꓦꓲ ꓢꓲ ꓟ ꓙꓳ ꓡꓳ ꓐꓯˍ ꓟ ꓢꓷꓸ ꓡꓰ ꓓꓴ ꓬꓲ ꓗꓹ ꓚꓰ ꓘꓶꓽ ꓫꓵꓽ ꓬꓲ ꓔ ꓟ ꓢꓷꓸ ꓡꓰ ꓓꓴ ꓙꓳ ꓡꓳ꓿ ꓬꓲ ꓢꓲ ꓒꓽ ꓙꓳ ꓡꓳ꓾ ꓬꓲ ꓢꓲ ꓟ ꓙꓳ ꓡꓳ ꓐꓯˍ ꓟ ꓬꓲ ꓗꓹ ꓚꓰ ꓕꓲ ꓕꓲ ꓠꓬꓲ ꓗꓪ ꓓꓱꓼ ꓟ ꓮ ꓡꓲ ꓑꓶꓸ ꓓꓴ ꓕꓱ ꓕꓲ ꓠꓬꓲ ꓗꓪ ꓓꓱꓼˍ ꓥ ꓐꓯˍ ꓟ ꓔꓯ ꓚꓲꓸ ꓚ ꓕꓯ ꓮ ꓟꓶ ꓕꓲ ꓜꓲ ꓜꓲ ꓓꓱꓼ ꓫꓵꓽ ꓟꓽ ꓥ ꓐꓷ꓿ ꓮ ꓠꓱ ꓟꓶ ꓠꓱ ꓕꓯˍ ꓡꓰ ꓟꓶ ꓫꓵ ꓫꓵ ꓗꓷ ꓪ ꓟ ꓦꓬꓼ ꓠꓬꓲ ꓟꓶ ꓫꓵ ꓕꓯˍ ꓡꓰ ꓡꓯꓼ ꓠꓬꓲ ꓕꓱ ꓕꓲ ꓠꓬꓲ ꓗꓪ ꓓꓱꓼ ꓫꓵꓽ ꓥ ꓐꓷ꓿ ꓮꓸ ꓫꓵ ꓑꓶꓸ ꓓꓴ ꓡꓯꓼ ꓠꓬꓲ ꓕꓱ ꓕꓲ ꓠꓬꓲ ꓗꓪ ꓓꓱꓼˍ ꓥ ꓐꓯˍ ꓟ ꓔꓯ ꓚꓲꓸ ꓚ ꓕꓯ ꓡꓯꓼ ꓠꓬꓲ ꓕꓱ ꓕꓲ ꓠꓬꓲ ꓕꓱ ꓕꓲ ꓠꓬꓲ ꓗꓪ ꓟ ꓢꓲꓽ ꓙꓴꓽ ꓬꓲ ꓙꓴꓽ ꓬꓲ ꓙꓴꓽ ꓕꓱ ꓟ ꓠꓬ ꓠꓲꓹ ꓟ ꓗꓪ ꓔꓶꓸ ꓛꓲ ꓬꓰ꓿ ꓮ ꓡꓲ ꓕꓲ ꓠꓬꓲ ꓗꓪ ꓟ ꓬꓲ ꓙꓴꓽ ꓥ ꓟꓲ ꓠꓲꓹ ꓟ ꓗꓪ ꓟꓽ ꓛꓲ ꓬꓰ꓿ ꓖꓳ ꓡꓱ ꓟꓲ ꓕꓱ ꓕꓲ ꓠꓬꓲ ꓗꓪ ꓟ ꓬꓲ ꓙꓴꓽ ꓠꓬ ꓠꓲꓹ ꓟ ꓗꓪ ꓔꓶꓸ ꓛꓲ ꓬꓰ ꓟ꓿ ꓖꓳ ꓡꓱ ꓠꓬꓲ ꓬꓲ ꓙꓴꓽ ꓖꓳ ꓟ ꓔꓯ ꓠꓬ ꓠꓵ ꓠꓲꓹ ꓙꓴꓽ ꓕꓱ ꓡꓱ ꓐꓯ ꓔ꓿ ꓖꓳ ꓡꓱ ꓠꓬꓲ ꓠꓴ ꓔꓯ ꓠꓲꓹ ꓠꓵ ꓢꓴ ꓙꓳ ꓡꓰꓳ꓾ ꓠꓴ ꓔꓯ ꓝꓴꓲ ꓔ ꓟ ꓙꓳ ꓡꓰꓳ ꓐꓯ ꓕꓯ ꓠꓬ ꓠꓴ ꓠꓵ ꓠꓲꓹ ꓙꓴꓽ ꓔꓯ ꓣꓴ ꓔ ꓢꓴ ꓕꓲ ꓣꓳ ꓙꓳ ꓡꓰꓳ꓿ ꓠꓱꓸ ꓐꓯꓼ ꓢꓴ ꓔꓯ ꓖꓶ ꓟꓽ ꓓꓳ꓾ ꓠꓱꓸ ꓐꓯꓼ ꓢꓴ ꓔꓯ ꓑꓯꓹ ꓖꓶ ꓟꓽ ꓓꓳ ꓐꓯˍ ꓟ ꓬꓲ ꓢꓷꓸ ꓡꓰ ꓓꓴ ꓗꓪ ꓓꓱꓼ ꓔ ꓫꓵꓽ ꓥ꓿ ꓖꓳ ꓡꓱ ꓠꓬꓲ ꓪꓴ-ꓢ ꓡꓰ ꓝꓴꓲ ꓔ ꓟ ꓔꓯ ꓠꓬ ꓡꓽ ꓞꓳ ꓡꓰ ꓮꓽ ꓘꓹ ꓗꓷ ꓝꓲ ꓠꓵ ꓠꓲꓹ ꓙꓴꓽ ꓔꓯ ꓣꓴ ꓟꓶ ꓡꓰ ꓐꓯ ꓠꓬ ꓠꓵ ꓠꓲꓹ ꓙꓴꓽ ꓕꓱ ꓟ ꓠꓯꓸꓼ ꓗꓪ ꓞꓳ ꓙꓳ ꓢꓴ ꓢꓯꓸ ꓔꓬ ꓟ ꓗꓹ ꓥ꓿ ꓟ-ꓡ-ꓘꓷ ꓕꓳ ꓶ 2 ꓕꓱ 15 ꓝꓲꓸ ꓗꓪ ꓐꓯ ꓔ ꓟ ꓠꓬ ꓤ ꓟꓶ ꓧꓪ ꓟ ꓮꓸ ꓫꓵ ꓑꓶꓸ ꓓꓴ ꓥ ꓐꓯ ꓕꓯ꓾ ꓤ ꓟꓶ ꓝꓲꓸ ꓟ ꓮꓸ ꓫꓵ ꓑꓶꓸ ꓓꓴ ꓥ ꓐꓯ ꓕꓯ꓾ ꓞꓳ ꓑ ꓤ ꓔꓯ ꓬꓰ ꓙ ꓠꓹ ꓟ ꓡꓰ ꓟꓽ ꓥ ꓡꓰ꓿ ꓟ-ꓡ-ꓘꓷ 2 ꓕꓱ 15 ꓝꓲꓸ ꓗꓪ ꓐꓯˍ ꓟ ꓠꓬ ꓪꓴ-ꓢ ꓔꓯ ꓙꓳ ꓒꓵꓽˍ ꓟ ꓤ ꓠꓱ ꓦꓵ ꓠꓹ ꓟ ꓥ ꓕꓱ ꓡꓱ ꓐꓯ ꓔ ꓡꓰ꓿ ꓣꓳ ꓪꓴ-ꓢ ꓠꓲꓹ ꓡꓶꓽ ꓠꓯꓸꓼ ꓗꓪ ꓞꓳ ꓙꓳ ꓢꓴ ꓢꓯꓸ ꓔꓬ ꓐꓷˍ ꓠꓬ ꓪꓴ-ꓢ ꓡꓰ ꓣꓳ ꓔꓯ ꓤ ꓠꓱ ꓖꓶ ꓡ ꓟ ꓠꓬ ꓪꓴ-ꓢ ꓔꓯ ꓙꓳ ꓒꓵꓽˍ ꓟ ꓠꓯꓸꓼ ꓗꓪ ꓦꓵ ꓪꓴꓽ ꓡ ꓠ ꓗꓹ ꓟ ꓟꓸ ꓟꓲ ꓕꓲ ꓗ ꓗꓪ ꓐꓯ ꓔ ꓟ ꓠꓬ ꓤ ꓟꓶ ꓤ ꓐꓴ ꓠꓬ ꓤ ꓠꓱ ꓦꓵꓻˍ ꓟ ꓗꓪ ꓐꓰ ꓚꓲꓸ ꓟꓶˍ ꓥꓳ ꓕꓱ ꓡꓱ ꓐꓯ ꓔ ꓟ꓿ ꓤ ꓠꓱ ꓕꓱ ꓕꓲ ꓪꓽ ꓔꓯ ꓪꓴ-ꓢ ꓠꓯꓸꓼ ꓗꓪ ꓧꓳꓽ ꓪꓴꓽ ꓡ ꓐꓷˍ ꓠꓬ ꓚꓲꓸ ꓟꓶˍ ꓥꓳ꓿ ꓪꓴ-ꓢ ꓚꓱꓹ ꓗꓪ ꓧꓳꓽ ꓔꓬ ꓟ ꓥꓳ ꓕꓱ ꓡꓱ ꓐꓯˍ ꓥ꓿ ꓖꓳ ꓡꓱ ꓠꓬꓲ ꓪꓴ-ꓢ ꓟꓲ ꓡꓶꓽ ꓠꓬ ꓪꓴ-ꓢ ꓔꓯ ꓙꓳ ꓒꓵꓽˍ ꓟ ꓤ ꓠꓱ ꓦꓵꓻ ꓠꓹ ꓟ ꓟꓲ ꓟꓲ ꓐꓬꓱ ꓘꓶꓻ ꓓꓽ ꓟ ꓕꓲ ꓟ ꓥ꓿ ꓝꓴꓲ ꓗꓷ ꓗꓸ ꓠꓯꓸ ꓕꓲ ꓪꓽ ꓔꓬ ꓟ ꓡꓰ ꓟꓽ ꓥ꓿ ꓝꓴꓲ ꓗꓷ ꓗꓸ ꓠꓯꓸ ꓠꓬ ꓤ ꓟꓬꓽ ꓠꓱ ꓟꓬꓽ ꓡ ꓥꓳ꓿ ꓤ ꓟꓬꓽ ꓠꓱ ꓟꓬꓽ ꓡ ꓟ ꓕꓱ ꓟ ꓔꓯ ꓪꓴ-ꓢ ꓠꓯꓸꓼ ꓗꓪ ꓟꓸ ꓖꓶ ꓑꓱ ꓖꓶ ꓕꓱ ꓡꓱ ꓬꓰˍ ꓟ ꓠꓬ ꓟꓲ ꓐꓬꓱ ꓘꓶꓻ ꓓꓽ ꓟ ꓥ꓿ ꓕꓱ ꓡꓱ ꓕꓱ ꓡꓱ ꓬꓰ ꓟꓽ ꓐ ꓡ ꓐꓷˍ ꓠꓬ ꓣꓳ ꓤ ꓣꓳ ꓠꓱ ꓪꓴ-ꓢ ꓚꓱꓹ ꓗꓪ ꓟꓽ ꓚ ꓡ ꓐꓷˍ ꓠꓬ ꓟꓽ ꓛꓳ ꓡ ꓐꓷˍ ꓠꓬ ꓠꓲꓹ ꓫꓸ ꓐꓱ ꓓꓽ ꓟ꓿ ꓖꓳ ꓡꓱ ꓟꓲ ꓣꓳ ꓤ ꓣꓳ ꓠꓱ ꓪꓴ-ꓢ ꓚꓱꓹ ꓗꓪ ꓚ ꓡ ꓐꓷˍ ꓠꓬ ꓗꓹ ꓛꓲ ꓓꓴ ꓬꓲ ꓓꓽ ꓟ꓿ ꓪꓴ-ꓢ ꓟꓲꓽ ꓙꓬ ꓗꓪ ꓠꓲꓹ ꓒꓴ ꓗꓹ ꓛꓲ ꓓꓴ꓾ ꓡ ꓞꓳ ꓟꓲꓽ ꓙꓬ ꓗꓪ ꓟꓲ ꓠꓲꓹ ꓒꓴ ꓗꓹ ꓛꓲ ꓓꓴ ꓥꓳ꓿ ꓕꓱ ꓡꓱ ꓠꓬꓲ ꓠꓬꓲꓸ ꓠꓬꓲ ꓢꓲ ꓡꓯꓽ ꓘꓳ ꓢꓴ ꓟꓯꓸ ꓗꓪ ꓥ ꓟꓲ ꓕꓲ ꓣꓳ ꓛꓳ ꓕꓲ ꓣꓳ ꓬꓰ ꓙ ꓡꓯꓽ ꓘꓳ ꓝꓲ꓾ ꓟꓲ ꓠꓶ ꓡꓯꓽ ꓘꓳ ꓝꓲ꓾ ꓞꓱꓼ ꓡꓯꓽ ꓘꓳ ꓝꓲ꓿ ꓖꓳ ꓟ ꓡꓰ ꓟꓽ ꓞꓲ ꓪꓴ-ꓢ ꓡꓰ ꓙꓳ ꓒꓵꓽ ꓟ ꓤ ꓠꓱˍ ꓟꓲ ꓟꓲ ꓟꓳꓻ ꓡꓰ ꓝꓲ ꓕꓱ ꓡꓱ ꓥ ꓟ ꓠꓬ ꓪꓴ-ꓢ ꓡꓰ ꓕꓲ ꓜꓴꓻ ꓡꓱꓸꓼ ꓗꓪ ꓟꓲ ꓣꓳ ꓟꓳꓻ ꓙꓱꓽ ꓖꓶ ꓡ ꓥ ꓥ꓿ ꓕꓲ ꓡꓱ ꓕꓳ ꓶ 13 ꓕꓱ 4 ꓝꓲꓸ ꓐꓰ 8 ꓝꓲꓸ ꓗꓪ ꓛꓲ ꓕꓱ ꓡꓱ ꓐꓯ ꓔ ꓥ ꓥ꓿ ꓕꓲ ꓡꓱ ꓕꓳ ꓶ 13 ꓕꓱ 4 ꓝꓲꓸ ꓗꓪ ꓐꓰ 8 ꓝꓲꓸ ꓗꓪ ꓛꓲ ꓠꓵꓻ ꓟꓲ ꓠꓬ ꓠꓲꓹ ꓟ ꓫꓵˍ ꓡꓳ꓿ ꓠꓵꓻ ꓟꓲ ꓠꓬ ꓠꓲꓹ ꓟ ꓙꓲˍ ꓡꓳ꓿ ꓠꓵꓻ ꓟꓲ ꓠꓬ ꓟꓽ ꓟꓬ ꓦꓯꓸ꓾ ꓟꓽ ꓘꓶꓽ ꓘꓹ꓾ ꓟꓬꓱ ꓓꓳꓽ ꓟꓽ ꓧꓪ꓾ ꓡꓳꓸ ꓟꓽ ꓐꓲˍ ꓟ ꓟꓽ ꓬꓰ꓾ ꓚꓲ ꓛꓬ ꓙꓲ ꓖꓴ ꓟꓽ ꓧꓪ꓾ ꓟꓽ ꓠꓲꓹ ꓜꓲ꓾ ꓠꓲꓹ ꓟ ꓟꓽ ꓗꓷ꓾ ꓥꓶˍ ꓟ ꓔꓯ ꓟꓽ ꓗꓹ ꓛꓲ꓾ ꓐꓬꓽˍ ꓟ ꓔꓯ ꓡꓰ ꓗꓹ ꓛꓲˍ ꓡꓳ꓿ ꓮ ꓕꓯˍ ꓟꓲ ꓠꓲꓹ ꓟ ꓫꓵˍ ꓡꓳ꓿ ꓮ ꓡꓲ ꓗꓷ ꓡꓰˍ ꓟꓲ ꓙꓲˍ ꓡꓳ꓿ ꓮ ꓕꓯˍ ꓟꓲ ꓥꓳ ꓡꓳˍ ꓡꓳ꓿ ꓮꓸ ꓫꓵ ꓗꓪˍ ꓟꓲ ꓜꓲꓽˍ ꓡꓳ꓿ ꓠꓵꓻ ꓟꓲ ꓠꓬ ꓮ ꓕꓯˍ ꓟꓲ ꓟꓽ ꓡꓳꓹ ꓬꓰ ꓡꓳ ꓟ꓿ ꓡꓱ ꓠꓬ ꓠꓬꓲꓸ ꓠꓬꓲ ꓕꓱ ꓡꓯꓽ ꓘꓳˍ ꓟ ꓕꓱ ꓠꓬꓲꓽ ꓪꓽ ꓠꓬ ꓠꓲꓹ ꓒꓴ ꓡꓯꓽ ꓘꓳ ꓗꓷꓳ꓾ ꓓꓰꓽ ꓗꓷꓳ꓿ ꓟꓽ ꓠꓲꓹ ꓠꓵ ꓢꓴ ꓔꓯ ꓠꓬ ꓓꓰꓽ ꓟꓽ ꓠ ꓚꓰꓼ ꓥ꓿ ꓮ ꓡꓲ ꓥ ꓟꓲ ꓠꓲꓹ ꓠꓵˍ ꓥꓳ ꓐꓯ ꓕꓯꓽ ꓢꓲ ꓠꓬꓲ ꓓꓰꓽˍ ꓥꓳ꓿ ꓓꓰꓽ ꓗꓷ ꓟ ꓕꓱ ꓕꓲ ꓪꓽ ꓠꓬ ꓠꓴ ꓔꓯ ꓠꓲꓹ ꓒꓴ ꓡ ꓕꓯ ꓠꓬ ꓠꓴ ꓠꓵꓻ ꓠꓲꓹ ꓙꓴꓽ ꓔꓯ ꓣꓳ ꓟꓶ ꓡꓰ ꓢꓴ ꓥꓳ꓿ ꓪꓴ-ꓢ ꓡꓰ ꓠꓴ ꓔꓯ ꓖꓶ ꓔ ꓟ ꓪꓴꓸ ꓛꓴꓽ ꓥꓳ꓿ ꓪꓴ-ꓢ ꓡꓰ ꓠꓴ ꓔꓯ ꓖꓶ ꓔ ꓟ ꓡꓯꓼ ꓫꓴ ꓥꓳ꓿ ꓪꓴ-ꓢ ꓡꓰ ꓠꓴ ꓔꓯ ꓖꓶ ꓔ ꓟ ꓕꓲ ꓡꓳ ꓥꓳ꓿ ꓕꓲ ꓡꓳ ꓕꓱ ꓟ ꓗꓪ ꓐꓰ ꓕꓲ ꓣꓳ ꓜ ꓜ ꓟꓬꓽ ꓡ ꓐꓶ ꓡ ꓝꓲ ꓠ ꓗꓹ ꓟ ꓠꓬ ꓪꓴ-ꓢ ꓬꓲ ꓠꓲꓹ ꓡꓶꓽ ꓥꓳ꓿ ꓡꓱ ꓠꓬꓲ ꓠꓬꓲꓸ ꓠꓬꓲ ꓣꓳ ꓪꓴ-ꓢ ꓐꓯ ꓘꓶ ꓗꓪ ꓐꓰ ꓡꓳꓸ ꓠꓬꓲ ꓢꓲ ꓠꓬꓲ ꓢꓳ ꓣꓳ ꓗꓷ ꓟ ꓡꓰ ꓐꓰ ꓗꓪ ꓠꓬꓲ ꓠꓹ ꓔꓬ ꓟ ꓠꓬꓲ ꓪꓽ ꓪꓴ-ꓢ ꓠꓯꓸꓼ ꓗꓪ ꓣꓳ ꓙꓳ ꓝꓲ꓾ ꓪꓴ-ꓢ ꓠꓯꓸꓼ ꓗꓪ ꓕꓲ ꓦꓲ ꓮ ꓞꓳ ꓒꓬꓱꓼ ꓡ ꓝꓲ꓿ ꓮꓽ ꓙꓵ ꓢꓳ ꓮꓽ ꓙꓵ ꓫꓱꓹ ꓣꓳ ꓝꓲ꓿ ꓮ ꓟꓶ ꓔꓳ ꓗꓪ ꓠꓬꓲ ꓠꓹ ꓔꓬ ꓟ ꓠꓬꓲ ꓪꓽ ꓙꓳˍ ꓟ ꓟꓽ ꓔꓳ ꓙꓳ ꓟ ꓡꓱ ꓔꓳ ꓗꓪ ꓠꓬꓲ ꓪꓽ ꓟ ꓠꓬ ꓦꓲ ꓔ ꓟ ꓪꓴꓸ ꓠꓬꓲ ꓪꓽ ꓟ ꓠꓬ ꓠꓬꓲꓸ ꓟꓲ ꓞꓲ ꓡꓯꓽ ꓘꓳˍ ꓟ ꓟꓽ ꓥ꓿ ꓪꓴꓸ ꓠꓬꓲ ꓔ ꓟ ꓡꓰ ꓥ ꓟ ꓪꓴꓸ ꓠꓬꓲ ꓔ ꓟ ꓕꓱ ꓠꓬꓲ ꓪꓽ ꓟ ꓠꓬ ꓕꓲ ꓪꓽ ꓟ ꓠꓬ ꓕꓲ ꓢꓴ ꓥ꓾ ꓕꓲ ꓪꓽ ꓟ ꓠꓬ ꓠꓲꓹ ꓒꓴ ꓢꓴ ꓥ ꓟ꓿ ꓮ ꓕꓱ ꓕꓳ ꓗꓪ ꓐꓳ ꓔ ꓟ ꓠꓬ ꓕꓲ ꓪꓽ ꓟ ꓠꓬ ꓥꓪꓸ ꓒꓴ ꓢ ꓐꓳ ꓔ ꓥ ꓟ꓿ ꓖꓳ ꓕꓲ ꓪꓽ ꓟ ꓠꓬ ꓮꓸ ꓛꓬ ꓢ ꓐꓳ ꓔ ꓟ ꓬꓲ ꓟꓲ ꓔꓯ ꓘꓳ ꓐ ꓡꓯ ꓐꓳ ꓟ ꓐꓯ ꓟꓲ ꓐꓳ ꓔ ꓟ ꓠꓬ ꓞꓳ ꓑ ꓙꓽ ꓟ ꓠꓬ ꓟ ꓔꓲ ꓗꓷ ꓐ ꓟ ꓟ ꓔꓲ ꓪ ꓟ ꓠꓬ ꓮꓸ ꓛꓬ ꓢ ꓬꓲ ꓕꓲ ꓡꓬ ꓐꓯ ꓖꓳ ꓡꓱ ꓠꓬ ꓠ ꓠꓬꓲ ꓠ ꓗꓹ ꓟ ꓥ ꓥꓪ ꓒꓴ ꓢ ꓥ ꓠꓬ ꓟ ꓔꓲ ꓥꓪ ꓠꓬ ꓮꓸ ꓛꓬ ꓢ ꓡꓯ ꓠꓲꓹ ꓒꓴ ꓢꓲ ꓠꓬꓲ ꓠꓲꓹ ꓠꓵ ꓢꓲ ꓠꓬꓲ ꓠꓴ ꓬꓲ ꓢꓲ ꓟ ꓬꓰ ꓠꓹ ꓟ ꓫꓸ ꓥ ꓟꓲ ꓢ ꓥ ꓟꓲ ꓮ ꓡꓲ ꓫꓵꓽ ꓠꓬꓲ ꓠꓲꓹ ꓗꓪ ꓥ ꓟꓲ ꓠꓬꓲꓸ ꓠꓬꓲ ꓗꓪ ꓐꓰ ꓬꓲ ꓜꓶ ꓡꓱꓸ ꓢꓯꓸ ꓔꓬ ꓗ ꓗꓳ ꓠꓴ ꓬꓲ ꓢꓲ ꓟ ꓬꓰ ꓠꓹ ꓟ ꓐꓱ ꓓꓵꓽ ꓙꓽ ꓢꓲ ꓠꓬꓲ ꓓꓰꓽ ꓔ ꓟ ꓥ ꓡ꓿ ꓥ ꓡꓳ꓿ ꓥ ꓡꓳ꓿ ꓟꓽ ꓞꓳ ꓡꓰ ꓥ꓿ ꓬꓲ ꓜꓶ ꓡꓱꓸ ꓬꓲ ꓗꓴ ꓓꓵꓽ ꓡꓯꓸ ꓕꓲ ꓠꓬꓲ ꓐꓰ ꓠꓬꓲ ꓪꓽ ꓠꓬꓲ ꓪꓽ ꓫꓵꓽ ꓪ ꓟ ꓥ꓿ ꓬꓲ ꓐꓬ ꓡꓰ ꓗꓹ ꓥ ꓟ ꓮ ꓡ ꓠꓬ ꓤ ꓟꓶ ꓤ ꓔꓯ ꓗꓷ ꓠ ꓠꓬꓲ ꓟꓳ ꓥ꓿ ꓮꓸ ꓛꓬ ꓢ ꓠꓴ ꓔꓯ ꓟꓬꓲ ꓗꓷ ꓟꓬꓲ ꓠꓬꓲ ꓪꓽ ꓒꓴ ꓢ ꓡꓰ ꓕꓳ ꓡꓯꓼ ꓫꓴ ꓩꓴ ꓡ ꓢꓲ ꓠꓬꓲ ꓓꓰꓽ ꓡ ꓡꓯ꓿ ꓠꓴ ꓬꓲ ꓔꓯ ꓠꓲꓹ ꓒꓴ ꓗꓷꓳ꓿ ꓠꓴ ꓬꓲ ꓔꓯ ꓠꓲꓹ ꓒꓴ ꓟ ꓕꓲ ꓟ ꓠꓬ ꓬꓲ ꓐꓲ ꓕꓲ ꓜꓶ ꓡꓱꓸ ꓕꓲ ꓪꓺꓼ ꓔꓬ ꓠꓹ ꓟ ꓠꓽ ꓓꓴ ꓒꓬꓽ ꓓꓴ ꓙꓳˍ ꓟꓲ ꓫꓸ ꓓꓴ ꓟꓶꓽ ꓓꓴ ꓙꓳˍ ꓟꓲ ꓕꓲ ꓠꓲꓹ ꓕꓲ ꓪꓺꓼ ꓕꓲ ꓦꓲ ꓡ ꓞꓳ ꓣꓱꓽ ꓢꓲ ꓠꓬꓲ ꓕꓲ ꓪꓺꓼ ꓔꓬ ꓠꓹ ꓟ ꓞꓳ ꓙꓳ ꓠꓹ ꓟ ꓓꓵꓽ ꓙꓽ ꓢꓲ ꓠꓬꓲ ꓠꓲꓹ ꓒꓴ ꓗꓷ ꓟ ꓥ ꓡ꓿ ꓥ ꓡꓳ꓿ ꓥ ꓡꓳ꓿ ꓖꓳ ꓡꓱ ꓠꓬ ꓠꓴ ꓪꓽ ꓠꓲꓹ ꓒꓴ ꓡꓯꓽ ꓘꓳ ꓗꓷ ꓓꓰꓽ ꓢꓴ ꓠꓲꓹ ꓒꓴ ꓢꓲ ꓓꓰꓽ ꓠꓲꓹ ꓒꓴ ꓢ ꓟꓲ ꓠꓲꓹ ꓒꓴ ꓢꓲ ꓠꓲꓹ ꓒꓴ ꓗꓷ ꓗꓪ ꓠꓬ ꓠꓴ ꓪꓽ ꓠꓲꓹ ꓒꓴ ꓡꓯꓽ ꓘꓳ ꓟ ꓠꓵ ꓠꓲꓹ ꓙꓳ ꓗꓪ ꓗꓷ ꓡꓳ꓿ ꓙꓳ ꓟ ꓙꓳ꓿ ꓙꓳ ꓟ ꓗꓪ ꓠꓬ ꓡꓯ ꓟ ꓠꓬ ꓮ ꓡꓲ ꓣꓳ ꓟ ꓕꓱ ꓟ ꓠꓬ ꓫꓵꓻ ꓥ ꓥ꓿ ꓬꓲ ꓑꓶꓸ ꓟꓲ ꓟꓽ ꓙꓳ꓿ ꓮ ꓟꓬ ꓗꓳ ꓗꓷ ꓔ ꓟꓲ ꓕꓲ ꓡꓬ ꓗꓹ ꓫꓵꓽ ꓥ꓿ ꓟꓲ ꓠꓯ ꓗꓪ ꓡꓰ ꓙꓳ ꓟ ꓟꓽ ꓥ꓿ ꓟꓴꓽ ꓗꓪ ꓗꓪ ꓐꓰ ꓙꓳ ꓟ ꓥ꓿ ꓟꓴꓽ ꓗꓪ ꓗꓪ ꓠꓬ ꓕꓱ ꓡꓱ ꓫꓵꓽ ꓠꓬꓲ ꓕꓱ ꓡꓱ ꓫꓵꓽ ꓙ ꓖꓴ ꓒꓬꓱꓽ ꓪ ꓟꓴ꓿ ꓟꓲ ꓠꓯ ꓗꓪ ꓚꓬꓴ ꓟꓴꓽ ꓗꓪ ꓛꓲ ꓑꓲ ꓬꓰ ꓫꓵꓽ ꓙꓳ ꓫꓵꓽ ꓞꓲꓼ ꓫꓵꓽ ꓫꓵꓽ ꓟ ꓥ꓿ ꓕꓱ ꓟ ꓠꓬ ꓠꓵ ꓠꓲꓹ ꓙꓵꓽ ꓢ ꓡꓳ꓿ ꓕꓱ ꓟꓽ ꓥ ꓖꓳ ꓡꓱ ꓠꓬ ꓠꓴ ꓠꓲꓹ ꓡꓰ ꓢꓴ ꓔꓯ ꓖꓶ꓿ ꓮ ꓕꓯ ꓟ ꓖꓶ ꓢꓲ ꓟ ꓟꓲ ꓕꓲ ꓡꓬ ꓥꓳ꓿ ꓠꓬꓲꓸ ꓠꓬꓲ ꓗꓪ ꓐꓰ ꓕꓲ ꓜꓶ ꓡꓱꓸꓼ ꓥ ꓟꓲ ꓕꓲ ꓡꓬ ꓕꓱ ꓡꓱ ꓗꓹ ꓫꓵꓽ ꓫꓵꓽ ꓥ꓿ ꓬꓲ ꓢꓲ ꓟꓽ ꓘꓳ ꓡꓰ ꓟꓽ ꓐꓬ ꓡꓰ ꓠꓵ ꓠꓬꓲˍ ꓟꓲ ꓕꓱ ꓟ ꓡꓰ ꓐꓰ ꓗꓹ ꓥꓳ꓿ ꓟꓲ ꓠꓯ ꓗꓪ ꓠꓲꓹ ꓠꓵ ꓡꓯꓽ ꓗꓪ ꓟ ꓡꓰ ꓟꓽ ꓞꓲ ꓟꓴꓽ ꓗꓪ ꓗꓪ ꓛꓲˍ ꓟꓲ ꓠꓲꓹ ꓠꓵ ꓐꓲ ꓡ ꓫꓵꓽ ꓫꓵꓽ ꓥ꓿ ꓡꓱ ꓠꓬꓲ ꓮꓸ ꓛꓬ ꓢ ꓠꓴ ꓠꓲꓹ ꓠꓵ ꓢꓴ ꓔꓯ ꓠꓲꓹ ꓠꓵ ꓙꓳ ꓗꓪ ꓮ ꓡꓲ ꓗꓷ꓿ ꓠꓬ ꓬꓲ ꓪꓽ ꓠꓬꓲ ꓣꓳ ꓠꓬ ꓢ ꓡꓲ ꓗꓳ ꓗꓷ ꓪ ꓥ꓿ ꓠꓵ ꓠꓲꓹ ꓙꓳ ꓬꓲ ꓢꓲ ꓒꓽ ꓬꓲ ꓢꓲ ꓟ ꓙꓳ ꓡꓰ ꓐꓳ ꓪ꓿ ꓪꓴꓸ ꓠꓬꓲ ꓪꓴ-ꓢ ꓟꓲꓽ ꓙꓬ ꓗꓪ ꓪꓽ ꓘꓴ ꓫꓵꓸ ꓠꓬꓲ ꓙꓲ ꓗꓹ ꓥꓳ ꓥ꓿ ꓧꓪ ꓧꓪ ꓐꓯ ꓐꓯ ꓔ ꓟ ꓧꓪ ꓧꓪ ꓐꓯ ꓕꓲ ꓜꓶꓻ ꓡꓱ ꓧꓪ ꓧꓪ ꓡꓰ ꓐꓯ ꓪꓴꓸ ꓔ ꓗꓹ ꓫꓵꓽ ꓥ ꓥ꓿ ꓕꓲ ꓧꓪ ꓔꓬ ꓥꓳ ꓐꓯ ꓟ ꓬꓲ ꓢꓷꓸ ꓡꓰ ꓓꓴ ꓥ ꓥ꓿ ꓬꓲ ꓟꓳ ꓗꓪ ꓠꓬ ꓘꓶꓸ ꓐꓯ ꓞꓳ ꓟ ꓐꓯ ꓞꓹ ꓐꓯ ꓕꓲ ꓞꓹ ꓠꓽ ꓗꓹ ꓫꓵꓽ ꓠꓲꓹ ꓐꓯ ꓟ ꓕꓲ ꓡꓰ ꓟꓽ ꓙꓳ ꓥ꓿ ꓣꓳ ꓟꓴ ꓙꓲ ꓡꓯ ꓥ꓿ ꓥꓳ ꓡꓳ ꓪ ꓔꓯ ꓢꓲ ꓟ ꓠꓴ ꓔꓯ ꓠꓲꓹ ꓠꓵ ꓢꓴ ꓟꓸ ꓘꓴ ꓢ ꓐꓬ ꓛꓬ ꓢ ꓔꓯ ꓚꓲ ꓖꓴ ꓢꓴ ꓥ ꓐꓹ ꓐ ꓠꓴ ꓔꓯ ꓫꓸ ꓠꓴ ꓡꓰ ꓬꓲ ꓪꓽ ꓠꓬꓲ ꓣꓳ ꓔꓯ ꓢꓲ ꓗꓪ ꓙꓳ ꓠꓴ ꓙꓲ ꓖꓴ ꓡꓯ꓿ ꓬꓲ ꓪꓽ ꓠꓲꓹ ꓟꓵ ꓡꓯꓽ ꓘꓳ ꓠꓲꓹ ꓒꓴ ꓡꓯꓽ ꓘꓳ ꓢꓲ ꓠꓬꓲ ꓠꓴ ꓟꓲꓽ ꓙꓬ ꓗꓪ ꓝꓱꓺ ꓔ ꓟ ꓕꓱ ꓟ ꓠꓬ ꓠꓬꓲꓸ ꓠꓬꓲ ꓗꓪ ꓐꓰ ꓬꓲ ꓪꓽ ꓢꓯꓸ ꓔꓬ ꓔ ꓑꓳꓸ ꓢꓲ ꓒ ꓠꓴ ꓠꓲꓹ ꓡꓶꓽ ꓥ ꓟ ꓡꓰ ꓐꓰ ꓠꓵ ꓠꓲꓹ ꓠꓯꓸꓼ ꓗꓪ ꓞꓳ ꓙꓳ ꓢꓲ ꓠꓬꓲ ꓢꓯꓸ ꓔꓬ ꓐ ꓡ ꓠꓹ ꓟ ꓠꓴ ꓡꓰ ꓬꓲ ꓪꓽ ꓔꓯ ꓣꓳ ꓠꓴ ꓙꓲ ꓖꓴ ꓡꓯ꓿ ꓠꓬꓲꓸ ꓠꓬꓲ ꓗꓪ ꓐꓰ ꓬꓲ ꓪꓽ ꓕꓲ ꓜꓶꓻ ꓡꓱꓸꓼ ꓗꓪ ꓮ ꓡꓲ ꓫꓵꓽ ꓠꓬꓲ ꓠꓬꓲ ꓗꓳꓸ ꓥ ꓟꓲ ꓠꓵ ꓠꓲꓹ ꓠꓯꓸꓼ ꓗꓪ ꓔꓬ ꓢꓲ ꓠꓬꓲ ꓢꓲ ꓒ ꓠꓴ ꓔꓯ ꓣꓱꓽ ꓙ ꓟ ꓗꓪ ꓬꓲꓼ ꓬꓲ ꓡ ꓞꓳ ꓞꓳ ꓙꓳˍ ꓟ ꓗꓪ ꓟꓲꓽ ꓬꓲ ꓡꓳꓸ ꓬꓰˍ ꓟ ꓗꓪ ꓢꓯꓼ ꓕꓵꓼ ꓪꓴꓽ ꓧꓶˍ ꓟ ꓗꓪ ꓠꓻ ꓓꓴ ꓒꓬꓽ ꓓꓴ ꓟꓽ ꓙꓳ꓿ ꓮꓸ ꓫꓵ ꓟꓲꓽ ꓬꓰ ꓥ ꓟꓲ ꓶꓼ ꓙꓳ ꓫꓱꓹ ꓙꓳ ꓢꓲ ꓠꓬꓲ ꓤ ꓠꓱ ꓠꓱ ꓥ ꓟꓲ ꓶꓼ ꓙꓳ ꓫꓱꓹ ꓙꓳ ꓢꓲ ꓟꓲꓽ ꓬꓲ ꓡꓳꓸ ꓬꓰˍ ꓟꓲ ꓶꓼ ꓙꓳ ꓫꓱꓹ ꓙꓳ ꓠꓹ ꓟ ꓠꓴ ꓡꓰ ꓪꓴꓽ ꓟꓶ ꓙꓱ ꓖꓶ ꓡꓯ꓿ ꓬꓲ ꓪꓽ ꓦꓲ ꓠꓯꓸꓼ ꓗꓪ ꓢꓲ ꓒꓽ ꓠꓴ ꓡꓰ ꓙꓲ ꓖꓶ ꓡꓯ꓿ ꓞꓳ ꓑ ꓙꓽ ꓠꓬ ꓧꓳꓽ ꓢꓴ ꓤ ꓟꓶ ꓤ ꓠꓬ ꓙꓱꓽ ꓙ ꓢꓴ ꓛꓳ ꓢꓴ ꓕꓱ ꓡꓱ ꓬꓰ ꓢꓲ ꓠꓬꓲ ꓢꓲ ꓒꓽ ꓠꓴ ꓠꓯꓸꓼ ꓗꓪ ꓢꓴ ꓔꓯ ꓢꓴ ꓓꓴ ꓙꓳˍ ꓟ ꓠꓱꓸ ꓐꓯꓼ ꓢꓴ ꓐꓱ ꓶ ꓢꓴ ꓣꓴ ꓓꓴ ꓙꓳˍ ꓟ ꓦꓲ ꓘꓴꓽ ꓒꓬꓱꓼ ꓡ ꓝꓲ꓿ ꓢꓲ ꓒꓽ ꓠꓴ ꓡꓰ ꓬꓲ ꓪꓽ ꓔꓯ ꓶꓼ ꓟꓴ ꓙꓲ ꓖꓴ ꓕꓲ ꓠꓬꓲ ꓡꓰ ꓕꓲ ꓠꓬꓲ ꓦꓲ ꓗꓪ ꓔꓬ ꓥ ꓟꓲ ꓣꓱꓽ ꓬꓰ ꓖꓴ ꓗꓪ ꓙꓰ ꓥ ꓟꓲ ꓢꓲ ꓒꓽ ꓠꓴ ꓢꓲ ꓡꓲ ꓟ ꓙꓳ ꓝꓲ꓿ ꓟꓴꓽ ꓗꓪ ꓗꓪ ꓟ ꓶꓼ ꓤ ꓫꓱꓹ ꓤ ꓕꓲ ꓠꓬꓲ ꓡꓰ ꓕꓲ ꓠꓬꓲ ꓠꓴ ꓡꓰ ꓣꓳ ꓖꓴ ꓢꓲ ꓠꓬꓲ ꓠꓬꓲꓸ ꓠꓬꓲ ꓗꓪ ꓐꓰ ꓖꓳ ꓑꓳ ꓢꓲ ꓒꓽ ꓠꓴ ꓠꓲꓹ ꓡꓶꓽ ꓠꓯꓸꓼ ꓗꓪ ꓞꓳ ꓙꓳˍ ꓟ ꓮꓽ ꓙꓵ ꓗꓪ ꓙꓲ ꓣꓳ ꓟꓬ ꓑꓬ ꓓꓴ ꓘꓶꓻ ꓡꓶꓽ ꓗꓽ ꓔ ꓓꓴ ꓠꓻ ꓓꓴ ꓒꓬꓽ ꓓꓴ ꓮꓽ ꓙꓵ ꓗꓪ ꓐꓰ ꓠꓴ ꓡꓰ ꓣꓳ ꓦ ꓖꓶ ꓙ ꓖꓳ ꓡꓱ ꓢꓲ ꓠꓬꓲ ꓠꓴ ꓡꓰ ꓶꓼ ꓟꓴ ꓙꓲ ꓖꓴ ꓠꓴ ꓠꓯꓸꓼ ꓗꓪ ꓶꓼ ꓙꓳ ꓫꓱꓹ ꓙꓳ ꓝꓲ ꓠꓴ ꓡꓰ ꓖꓶˍ ꓟ ꓶꓼ ꓤ ꓫꓱꓹ ꓤ ꓮ ꓕꓯ ꓟꓲ ꓘꓳ ꓣꓴ ꓟꓶ ꓝꓲ꓿ ꓢꓲ ꓒꓽ ꓠꓴ ꓠꓲꓹ ꓡꓶꓽ ꓛꓳ ꓗꓪ ꓟ ꓠꓴ ꓔꓯ ꓠꓲꓹ ꓟꓵ ꓗꓪ ꓟ ꓐꓹ ꓐ ꓟꓹ ꓟ ꓔꓯ ꓞꓲꓽ ꓗꓪ ꓟ ꓫꓵꓽ ꓤ ꓗꓪ ꓤ ꓐꓰ ꓪꓽ ꓡꓯꓽ ꓘꓳ ꓗꓪ ꓟ ꓕꓲ ꓦꓲ ꓡ ꓞꓳ ꓠꓲꓹ ꓒꓴ ꓗꓹ ꓛꓲ ꓛꓬ ꓡꓰ ꓞꓳ ꓙꓳ ꓗꓪ ꓟ ꓠꓲꓹ ꓟ ꓟꓲ ꓢꓲ ꓒꓽ ꓠꓴ ꓡꓰ ꓣꓳ ꓖꓶ ꓡꓯ꓿ ꓕꓱ ꓟꓬ ꓫꓵꓽ ꓙꓲ ꓢꓲ ꓒꓽ ꓬꓰ-ꓢꓴ ꓙꓲ-ꓢꓴ ꓐꓰ ꓗꓪ ꓐꓰ ꓐꓬ꓿ ꓕꓯ ꓠꓬꓲ ꓪꓽ ꓟ ꓥ ꓕꓯ ꓠꓬꓲ ꓪꓽ ꓟ ꓠꓬ ꓪꓽ ꓗꓷ ꓘꓴ ꓗꓷ ꓥ ꓣꓳ ꓟꓴ ꓗꓷ ꓙꓱ ꓗꓷ ꓪꓴ-ꓢ ꓡꓰ ꓝꓴꓲ ꓔ ꓟ ꓡꓲ ꓟꓽ ꓞꓲ ꓠꓬꓲꓸ ꓠꓬꓲ ꓣꓳ ꓟꓲꓽ ꓙꓬ ꓗꓪ ꓟꓲ ꓝꓴꓲ ꓗꓷ ꓢꓷꓸ ꓙ ꓟꓶ ꓙ ꓢꓴ ꓠꓬ ꓟꓴꓽ ꓗꓪ ꓗꓪ ꓟ ꓐꓹ ꓐ ꓢꓲ ꓒꓽ ꓬꓰ-ꓢꓴ ꓢꓲꓽ ꓫꓬ ꓟ ꓦ ꓟꓴꓽ ꓗꓪ ꓝꓲ ꓓꓴ ꓐꓴ ꓝꓮꓲ ꓠꓬꓲꓸ ꓠꓬꓲ ꓣꓳ ꓔꓯ ꓗꓪ ꓠꓬꓲꓸ ꓠꓸ ꓔꓬ ꓟ ꓝꓲ ꓛꓲ ꓡ ꓢꓴ ꓐꓴ ꓮꓽ ꓙꓵ ꓟꓲ ꓥꓳ ꓬꓲ ꓪꓽ ꓔꓯ ꓘꓳ ꓣꓴ ꓖꓶ ꓡꓯ꓿